ꓢ ꓠꓬꓲ ꓟ ꓟꓶ ꓘꓶ ꓜꓲꓼ ꓓꓴ ꓙꓵꓹ ꓗꓪ ꓣꓳ ꓕꓲ ꓠꓲꓹ ꓕꓲ ꓪꓺꓼ ꓐꓰ ꓜꓲꓼ ꓡꓯꓽ ꓘꓳ ꓢꓲ ꓪꓴ-ꓢ ꓔꓯ ꓫꓱꓸ ꓖꓶ ꓬꓲ ꓐꓯ ꓘꓶꓽ ꓔꓯ ꓢꓳ ꓠꓹ ꓟ ꓬꓲꓼ ꓠꓬꓲꓸ ꓖꓶ ꓡꓯꓽ ꓘꓳ ꓠꓹ ꓟ ꓬꓲ ꓙꓵꓹ ꓘꓳ ꓣꓴ ꓟꓶ ꓡꓯ ꓠꓬꓲ ꓮꓸ ꓓꓲꓽ ꓠꓲꓹ ꓗꓪ ꓫꓸ ꓥ꓿ ꓠꓬꓲꓸ ꓟꓲ ꓙꓻ ꓡꓯꓽ ꓘꓳ ꓠꓲꓹ ꓫꓵˍ ꓟ ꓟꓸ ꓟꓲ ꓠꓬ ꓢꓯꓼ ꓟꓬ ꓝꓸ ꓟꓶ ꓢꓴ ꓪꓴ-ꓢ ꓤ ꓠꓱ ꓐꓴ ꓮ ꓕꓯꓽ ꓥ ꓟꓲ ꓬꓰ ꓠ ꓗꓹ ꓟ ꓟꓲꓽ ꓑꓶꓸ ꓓꓽ ꓟ ꓔꓯ ꓟꓳꓸ ꓕꓱ ꓡꓱ ꓙꓻ ꓡꓯꓽ ꓘꓳ ꓓꓴ ꓥ꓿ ꓢꓯꓼ ꓟꓬ ꓝꓸ ꓟꓶ ꓢꓴ ꓪꓴ-ꓢ ꓤ ꓠꓱ ꓠꓬ ꓟꓲ ꓠꓯ ꓔꓬ ꓡꓰ ꓕꓱ ꓟ ꓬꓰ ꓛꓲ꓾ ꓟꓴꓽ ꓗꓪ ꓛꓲˍ ꓟꓲ ꓕꓱ ꓟ ꓬꓰ ꓛꓲ꓾ ꓮ ꓕꓯꓽ ꓥ ꓟꓲ ꓠꓽ ꓬꓲ ꓠꓬꓲ ꓟꓽ ꓙꓳˍ ꓟ ꓬꓰ ꓠ ꓗꓹ ꓟ ꓟꓲꓽ ꓑꓶꓸ ꓓꓽ ꓟ ꓥꓪꓽ ꓘꓶꓽ ꓛꓳꓽ ꓘꓶꓽ ꓛꓲ ꓕꓱ ꓡꓱ ꓓꓵꓽ ꓙ ꓠꓬꓹ ꓥ꓿ ꓬꓲ ꓪꓴꓸ ꓕꓲ ꓘꓶꓽ ꓗꓪ ꓠꓬ ꓢꓯꓼ ꓟꓬ ꓝꓸ ꓟꓶ ꓢꓴ ꓠꓬ ꓪꓴ-ꓢ ꓔꓯ ꓫꓸ ꓟꓴˍ ꓟ ꓠꓲꓹ ꓟ ꓮ ꓕꓯ ꓡꓰ ꓙꓳ ꓠ ꓔ ꓐꓷ ꓐꓯ ꓠꓴ ꓟ ꓕꓱ ꓡꓱ ꓢꓷꓸ ꓝꓲ ꓠꓲꓹ ꓫꓵˍ ꓥ꓿ ꓟꓴꓽ ꓖꓪ ꓕꓳ ꓶ 100 ꓕꓱ 4 ꓝꓲꓸ ꓠꓯꓸꓼ ꓗꓪ ꓫꓸ ꓟꓴ ꓘꓶꓽ ꓣꓱꓽ ꓢꓲ ꓬꓲ ꓗ ꓘꓶꓽ ꓓꓴꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓔꓲ ꓗꓪ ꓡꓯ ꓐꓰ ꓕꓱ ꓡꓱ ꓪꓴꓸ ꓔꓬ ꓡꓳ꓿ ꓠꓬꓲꓽ ꓘꓳ ꓡꓱ ꓕꓴ ꓕꓳ ꓶ 9 ꓕꓱ 15 ꓝꓲꓸ ꓗꓪ ꓐꓯ ꓥꓳ ꓐꓯ ꓠꓬ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓖꓶ ꓐꓰ ꓕꓱ ꓡꓱ ꓐꓯ ꓓꓳ ꓡ꓿ ꓚꓵ ꓚꓵ ꓪꓴ-ꓢ ꓤ ꓠꓱ ꓠꓬ ꓟꓲ ꓠꓯ ꓔꓬ ꓡꓰ ꓫꓸ ꓟꓴ꓾ ꓟꓴꓽ ꓗꓪ ꓛꓲ ꓡꓰ ꓫꓸ ꓟꓴ ꓐꓯ ꓠ ꓗꓹ ꓟ ꓠꓽ ꓠꓲ ꓣꓳ ꓒꓵꓽ ꓒ ꓮ-ꓐ-ꓡ-ꓦ꓾ ꓣꓳ ꓒꓵꓽ ꓒ ꓮ-ꓓꓯ ꓐꓰ ꓲ ꓪꓽ ꓗꓪ ꓐꓰ ꓟꓽ ꓠ ꓡꓳꓸ ꓗꓷ ꓢꓲ ꓠꓬꓲ ꓠꓲꓽ ꓪ ꓔꓲ ꓡꓯꓼ ꓒꓯꓹ ꓗꓪ ꓡꓯꓼ ꓙꓱ ꓗꓷ ꓡ ꓕꓯ ꓟꓴꓽ ꓗꓪ ꓤ ꓔꓲ ꓬꓰ-ꓢꓴ ꓙꓲ-ꓢꓴ ꓠꓬ ꓣꓳꓽ ꓡꓰ ꓐꓰ ꓤ ꓟꓶ ꓡꓯꓸ ꓚꓵ ꓟ ꓟ-ꓡꓲ ꓗꓳ ꓕꓲ ꓗꓪ ꓫꓵꓽ ꓙꓳ ꓧꓪꓽ ꓙꓳ ꓢꓴ ꓒꓬꓱꓼ ꓡ ꓢꓲ ꓠꓲ ꓮꓽ ꓘꓶꓸ ꓪꓴꓽ ꓧꓶ ꓢꓲ ꓠꓲ 33 ꓘꓳꓼ ꓖꓽ ꓡꓯꓼ ꓖꓽ ꓙꓵꓻ ꓛꓲ ꓟꓲ ꓠꓯ ꓗꓪ ꓢꓯꓸ ꓔꓬ ꓠ ꓗꓷ ꓡꓰ ꓓꓴ ꓟ ꓥꓳ꓿ ꓕꓱ ꓡꓱ ꓗꓷ ꓡꓰ ꓟ ꓤ ꓟꓶ ꓠꓬꓲ ꓠꓯꓸꓼ ꓗꓪ ꓬꓲ ꓟꓶꓽ ꓗꓪ ꓠꓬ ꓡꓯꓼ ꓐꓳ ꓔꓶꓸ ꓓꓴ ꓗꓪ ꓣꓳꓽ ꓐꓱ ꓶ ꓫꓵꓻ ꓙ ꓗꓷꓳ꓿ ꓟꓴꓽ ꓗꓪ ꓚꓰꓼ ꓟꓲ ꓠꓯ ꓚꓰꓼ ꓢꓴ ꓕꓲ ꓣꓳ ꓢꓯꓼ ꓟꓬ ꓞꓷꓹ ꓗꓷ ꓟ ꓐꓰ ꓫꓵꓽ ꓧꓳꓸ ꓗꓷ ꓟ ꓐꓰ ꓢꓯꓼ ꓟꓬ ꓑ ꓡ ꓟ ꓕꓱ ꓟ ꓔꓯ ꓠꓽ ꓟꓴꓽ ꓡꓳ ꓢ ꓗꓪ ꓬꓲꓻ ꓙꓬ ꓣꓴꓽ ꓪ ꓡꓰ ꓫꓸ ꓟꓴ ꓫꓸ ꓟꓴ ꓫꓸ ꓟꓴ ꓐꓯ ꓥ ꓟꓲ ꓐꓯ ꓡꓳꓼ ꓬꓲ ꓠꓬꓲ ꓟꓽ ꓙꓳ꓿ ꓢꓯꓼ ꓟꓬ ꓢꓲ ꓒꓽ ꓬꓲ ꓠꓬ ꓚꓰꓼ ꓢꓴ ꓥ ꓣꓳꓽ ꓠꓽ ꓚꓰꓼ ꓫꓵꓽ ꓥ꓾ ꓚꓰꓼ ꓫꓵꓽ ꓐꓱ ꓶ ꓚꓰꓼ ꓢꓴ ꓠꓬ ꓕꓱ ꓠꓬ ꓛꓲ ꓢꓯꓼ ꓟꓬ ꓬꓲ ꓛꓲ ꓢꓯꓼ ꓟꓬ ꓑ ꓡ ꓢꓲ ꓠꓵꓻ ꓠꓲꓹ ꓓꓽ ꓟ ꓟꓳꓸ ꓖꓶ ꓡ ꓟ ꓑꓶꓸ ꓓꓴ ꓮ ꓕꓯ ꓥ ꓟꓲ ꓟꓴꓽ ꓗꓪ ꓛꓲ ꓡꓰ ꓟꓲ ꓠꓯ ꓔꓬ ꓡꓰ ꓠꓲ ꓪꓴ-ꓢ ꓔꓯ ꓠꓬ ꓫꓸ ꓟꓴ꓿ ꓠꓴ ꓠꓵꓻ ꓠꓲꓹ ꓓꓽ ꓟ ꓪꓴꓸ ꓠꓬꓲ ꓥꓪ ꓠꓴꓽ ꓔꓯ ꓢꓯꓼ ꓟꓬ ꓝꓸ ꓖꓶ ꓢꓲ ꓠꓴ ꓤ ꓠꓴ ꓠꓵ ꓒꓬꓱꓼ ꓡ꓾ ꓠꓴ ꓦꓲ ꓗꓪ ꓔꓬ ꓒꓵꓽ ꓢꓴ ꓒꓬꓱꓼ ꓡ ꓝꓸ ꓠꓬꓲ ꓫꓸ ꓟꓴ ꓫꓸ ꓟꓴ ꓐꓯˍ ꓟ ꓠꓬ ꓮ ꓕꓯ ꓟꓲ ꓐꓯ ꓙꓲꓽ ꓙꓳˍ ꓐꓷ ꓐꓰ ꓢꓷ ꓪ ꓓꓻˍ ꓡꓳ꓿ ꓮ ꓟ ꓕꓲ ꓘꓶꓽ ꓥ ꓪ꓿ ꓢꓯꓼ ꓟꓬ ꓝꓸ ꓟꓶ ꓢꓴ ꓬꓰ ꓠ ꓗꓹ ꓟ ꓠꓬꓲꓽ ꓟ ꓕꓲ ꓟ ꓠꓬ ꓙ ꓣꓳꓽˍ ꓟ ꓠꓲꓹ ꓟ ꓮ ꓕꓯꓽ ꓡꓰ ꓣꓱꓽ ꓬꓯꓼ꓾ ꓟꓴꓽ ꓗꓪ ꓛꓲ ꓡꓰ ꓣꓱꓽ ꓬꓯꓼ꓾ ꓟꓲ ꓠꓯ ꓔꓬ ꓡꓰ ꓣꓱꓽ ꓬꓯꓼ ꓓꓴ ꓟ ꓮꓽ ꓗꓶꓸ ꓣꓳ ꓚꓲˍ ꓟ ꓥ ꓪ꓿ ꓖꓳ ꓡꓱ ꓠꓬꓲ ꓕꓱ ꓗꓪ ꓬꓲ-ꓢ-ꓬ ꯊꓳ ꓶ 6 ꓕꓱ 2 ꓝꓲꓸ ꓗꓪ ꓠꓽ ꓠꓲ ꓕꓱ ꓡꓱ ꓐꓳ ꓔ ꓥ꓿ ꓢꓶ-ꓡ-ꓩꓷ ꓐꓯ ꓢꓴ ꓕꓲ ꓜꓴꓻ ꓟ ꓙ ꓣꓳꓽˍ ꓟ ꓠꓲꓹ ꓟ ꓟ ꓓꓴ ꓡꓯꓼ ꓟ ꓛꓳꓼ ꓐꓽ ꓙꓳˍ ꓙꓳ꓿ ꓢꓶ-ꓡ-ꓩꓷ ꓐꓯˍ ꓟ ꓠꓬ ꓬꓲ-ꓢ-ꓬ ꓕꓳ ꓶ 6 ꓕꓱ 2 ꓝꓲꓸ ꓗꓪ ꓠꓬꓲꓽ ꓐꓽ ꓟ ꓠꓬ ꓐꓬꓱ꓾ ꓠꓬꓲꓽ ꓐꓽ ꓟ ꓠꓬ ꓒꓬꓱꓽ ꓟꓬ ꓗꓪ ꓑꓲꓸ꓾ ꓠꓬꓲꓽ ꓐꓽ ꓟ ꓠꓬ ꓛꓲ ꓒꓯꓹ ꓗꓪ ꓑꓲꓸ꓿ ꓮꓸ ꓟ ꓠꓬ ꓫꓵꓽ ꓪꓴꓸ ꓠꓬꓲ ꓕꓱ ꓡꓱ ꓑꓲꓸ ꓥ꓿ ꓪꓴꓸ ꓢꓲ ꓠꓲ ꓪꓴ-ꓢ ꓔꓯ ꓫꓱꓸ ꓖꓶ ꓢꓲ ꓠꓬꓲ ꓪꓴ-ꓢ ꓟꓲꓽ ꓙꓬ ꓗꓪ ꓢꓲꓽ ꓫꓬ ꓢꓲꓽ ꓫꓬ ꓮꓸ ꓫꓵˍ ꓟꓲ ꓬꓰ ꓐ ꓡ ꓢꓴ ꓐꓰ ꓫꓱꓸ ꓖꓶ ꓔꓬ ꓟ ꓔꓯ ꓬꓲ-ꓢ-ꓬ ꓟꓳꓻ ꓥ ꓐꓯˍ꓿ ꓒꓬꓱꓽ ꓟꓬ ꓑꓲꓸ ꓓꓴ ꓟ ꓠꓬ ꓙ ꓣꓳꓽˍ ꓟ ꓬꓲ ꓟꓸ ꓟꓲ ꓛꓲ ꓒꓯꓹ ꓑꓲꓸ ꓓꓴ ꓟ ꓥ ꓟꓲ ꓥꓪ ꓛꓲ ꓒꓯꓹ ꓟꓽ ꓒꓵꓽ ꓐꓯˍ ꓟ ꓵˍ ꓟ ꓠꓲꓹ ꓟ ꓙ ꓣꓳꓽˍ ꓟ ꓠꓲꓹ ꓟ ꓢꓶ-ꓡ-ꓩꓷ ꓐꓴ ꓥ ꓟꓲ ꓙ ꓣꓳꓽˍ ꓟ ꓠꓲꓹ ꓟ ꓡꓰ ꓓꓴ ꓡꓯꓼ ꓠꓬꓲꓽ ꓐꓽ ꓟ ꓛꓲ ꓒꓯꓹ ꓑꓲꓸ꓾ ꓠꓬꓲꓽ ꓐꓽ ꓟ ꓒꓬꓱꓽ ꓟꓬ ꓑꓲꓸ꓾ ꓠꓬꓲꓽ ꓐꓽ ꓟ ꓠꓬ ꓐꓬꓱ ꓢꓲ ꓠꓬꓲ ꓪꓴ-ꓢ ꓟꓲꓽ ꓙꓬ ꓗꓪ ꓪꓴ-ꓢ ꓔꓯ ꓫꓱꓸ ꓖꓶˍ ꓟ ꓓꓳꓹ ꓟꓴˍ ꓟ ꓬꓰ ꓐꓷ ꓐꓰ ꓢꓷ ꓪꓽ ꓓꓻˍ ꓡꓳ꓿ ꓣꓳ ꓥ ꓟꓲ ꓪꓴ-ꓢ ꓟꓲꓽ ꓙꓬ ꓗꓪ ꓠꓬ ꓮ ꓠꓬ ꓪꓽ ꓠꓬꓲ ꓡ ꓡꓰ ꓠꓲ ꓮ ꓠꓬ ꓓꓻ ꓒ ꓒꓬꓱꓼ ꓡ ꓠꓲ ꓠꓲ ꓮ ꓔꓲꓸˍ ꓟꓲ ꓘꓶꓽ ꓘꓹ ꓓꓴ ꓟꓽ ꓙꓳˍ ꓟ ꓔꓯ ꓠꓬ ꓬꓲ ꓜꓲꓽ ꓚꓵ ꓔ ꓠꓽ ꓔꓳꓸ ꓫꓬꓹ ꓐꓷˍ꓿ ꓕꓱ ꓟ ꓮꓽ ꓘꓶꓸ ꓣꓳ ꓚꓲˍ ꓟ ꓑꓶꓸ ꓓꓴ ꓬꓰ-ꓢꓴ ꓠꓬ ꓬꓳ-ꓦ ꓕꓳ ꓶ 13 ꓕꓱ 14 ꓝꓲꓸ 15 ꓝꓲꓸ ꓗꓪ ꓐꓯˍ ꓕꓯ ꓛꓳꓽ ꓒꓯꓹ ꓕꓲ ꓣꓳ ꓡꓰ ꓕꓲ ꓣꓳ ꓔꓯ ꓛꓲ ꓐꓯ ꓞꓲꓼ ꓶ ꓢꓲ ꓠꓲ ꓞꓲ ꓓꓳ ꓡꓰ ꓕꓯ ꓬꓲ ꓕꓱ ꓫꓵꓻ ꓠꓯꓸꓼ ꓗꓪ ꓦꓰꓼ ꓢꓲ ꓠꓲ ꓠꓴ ꓪꓽ ꓠꓬ ꓥꓪ ꓔꓯ ꓟꓸ ꓒ ꓐꓰ ꓢꓲ ꓒꓽ ꓘꓴˍ ꓡꓳ꓿ ꓠꓴ ꓪꓽ ꓘꓴˍ ꓟ ꓬꓯꓼˍ ꓡꓳ꓿ ꓖꓳ ꓡꓱ ꓥ ꓟꓲ ꓥꓪ ꓠꓽ ꓠꓴ ꓪꓽ ꓟꓸ ꓒ ꓥ ꓢꓲ ꓠꓲ ꓠꓴ ꓪꓽ ꓛꓲ ꓒꓯꓹ ꓞꓲꓼ ꓖꓶˍ ꓟ ꓔꓯ ꓚꓬꓹ ꓠꓬꓲ ꓠꓴ ꓪꓽ ꓕꓲ ꓣꓳ ꓛꓳ ꓕꓲ ꓣꓳ ꓙ ꓣꓳˍ ꓟ ꓬꓰ ꓐꓰ ꓕꓱ ꓡꓱ ꓟꓸ ꓔ ꓥ꓿ ꓕꓱ ꓡꓱ ꓟꓸ ꓟ ꓙ ꓣꓳˍ ꓟ ꓠꓲꓹ ꓟ ꓙꓳ ꓢꓴ ꓔꓯ ꓪꓴ-ꓢ ꓛꓵꓽ ꓔꓴˍ ꓥ꓿ ꓬ-ꓗꓴ 4 ꓕꓱ 6 ꓝꓲ꓾ 1 ꓒꓲ-ꓕꓱ ꓕꓳ ꓶ 5 ꓕꓱ 5 ꓝꓲ ꓗꓪ ꓪꓴ-ꓢ ꓠꓽ ꓠꓲꓹ ꓘꓹ ꓢꓴ ꓔꓯ ꓠꓬ ꓞꓰꓻ ꓡ ꓝꓲˍ ꓥꓳ꓾ ꓙ ꓣꓳ ꓢꓴ ꓔꓯ ꓠꓬ ꓛꓵꓽ ꓔꓴ ꓩ꓿ ꓠꓬꓲꓸ ꓟꓲ ꓣꓳ ꓪꓴ-ꓢ ꓤ ꓠꓱ ꓐꓴ ꓮ ꓡꓲ ꓕꓲ ꓣꓳ ꓥ ꓟꓲ ꓬꓰ-ꓢꓴ ꓪꓴꓸ ꓠꓬꓲ ꓥ꓾ ꓪꓴ-ꓢ ꓠꓵ ꓠꓲꓹ ꓪꓴꓸ ꓠꓬꓲ ꓥ꓿ ꓖꓳ ꓡꓱ ꓠꓬꓲ ꓥꓪ ꓠꓴꓽ ꓔꓯ ꓪꓴ-ꓢ ꓤ ꓠꓱ ꓒꓬꓱꓼ ꓡ ꓝꓲˍ ꓟ꓾ ꓙꓲ-ꓢꓴ ꓬꓲ ꓟꓯꓸ ꓡꓰ ꓟ ꓒꓬꓱꓼ ꓡ ꓝꓲˍ ꓟ꓾ ꓪꓴ-ꓢ ꓦꓲ ꓗꓪ ꓟ ꓬꓲꓻ ꓘꓴˍ ꓡꓰ ꓐꓰ ꓒꓬꓱꓼ ꓡ ꓝꓲˍ ꓟ ꓠꓬ ꓪꓴ-ꓢ ꓡꓰ ꓥꓪ ꓠꓴꓽ ꓔꓯ ꓖꓶ ꓡ ꓟ ꓑꓶꓸ ꓓꓴ ꓪꓴ-ꓢ ꓳ ꓠꓴ ꓔꓯ ꓮꓽ ꓘꓶꓸ ꓫꓸ ꓟꓳ꓿ ꓠꓴ ꓟꓲꓽ ꓙꓬ ꓢꓲ ꓗꓪ ꓠꓽ ꓥꓪ ꓠꓴꓽ ꓠꓽ ꓮ ꓕꓯˍ ꓟꓲ ꓮꓸ ꓫꓵ ꓗꓪˍ ꓟꓲ ꓙ ꓣꓳˍ ꓟ ꓠꓲꓹ ꓟ ꓡꓰ ꓬꓲ ꓔꓯ ꓠ ꓠꓹ ꓟ ꓐꓰ ꓬꓲ ꓔꓯ ꓣꓱꓽ ꓙˍ ꓟ ꓕꓱ ꓟ ꓓꓰ ꓙ ꓣꓳ ꓵˍ ꓟ ꓠꓲꓹ ꓟ ꓮꓽ ꓘꓶꓸ ꓣꓳ ꓚꓵ ꓓꓴ ꓟ ꓥ ꓪ꓿ ꓟꓴꓽ ꓗꓪ ꓛꓲ ꓥ ꓟꓲ ꓣꓳ ꓠꓬ ꓚꓲ ꓫꓵ ꓬꓰ-ꓢꓴ ꓪꓴꓸ ꓠꓬꓲ ꓣꓳ ꓔꓯ ꓠꓬ ꓪꓴ-ꓢ ꓜꓽ ꓚꓵ ꓚꓬꓹ ꓖꓶ ꓡ ꓟ ꓥ ꓪ꓿ ꓪꓴꓸ ꓠꓬꓲ ꓙ ꓣꓳˍ ꓟ ꓣꓱꓽˍ ꓟ ꓠꓲꓹ ꓟ ꓠꓬ ꓮ ꓕꓯꓽ ꓡꓰ ꓙꓳ ꓠ ꓗꓹ ꓥ ꓐꓰ ꓠꓬꓲꓽ ꓘꓶꓽ ꓕꓱ ꓗꓪ ꓥ꓿ ꓢꓯꓼ ꓟꓬ ꓝꓸ ꓟꓶ ꓢꓴ ꓬꓰ ꓠ ꓗꓹ ꓟ ꓢ ꓟ ꓕꓲ ꓟ ꓠꓬ ꓪꓴꓸ ꓓꓵ ꓕꓱꓼˍ ꓟ꓾ ꓪꓴꓸ ꓓꓵ ꓕꓱꓼ ꓐꓯˍ ꓟ ꓕꓱ ꓟ ꓠꓽ ꓠꓲ ꓟꓳꓸ ꓖꓶ ꓓꓴ ꓕꓳ ꓶ 7 ꓕꓱ 9 ꓝꓲꓸ 14 ꓝꓲꓸ ꓗꓪ ꓛꓲ ꓕꓱ ꓡꓱ ꓐꓳ ꓔ ꓥ꓿ ꓞꓳ ꓪꓴꓽ ꓞꓳ ꓟ 24 ꓣꓳ ꓟ ꓠꓽ ꓠꓲ ꓙꓵꓽ ꓠꓬꓲꓸ ꓕꓲ ꓚꓳ ꓡꓳ ꓗꓪ ꓚꓳ ꓞꓹ ꓢꓲ ꓬꓲ ꓪꓽ ꓙꓵꓽ ꓪꓴꓸ ꓛꓳꓽ ꓟ ꓬꓲ ꓔꓯꓽ ꓡ ꓢꓲ ꓠꓲ ꓟꓲ ꓕꓯ ꓗꓪ ꓲ ꓔ ꓢꓲ ꓟꓲ ꓕꓯ ꓗꓪ ꓗꓷ ꓔ ꓢꓲ ꓠꓲ ꓪꓴꓸ ꓗꓪ ꓙꓵꓽ ꓠꓬꓲꓸ ꓕꓲ ꓗꓪ ꓔꓬ ꓢꓴ ꓔꓯ ꓪꓴꓸ ꓓꓵ ꓕꓵꓼˍ ꓥ ꓙꓳ꓿ ꓪꓴꓸ ꓓꓵ ꓕꓵꓼˍ ꓟ ꓕꓱ ꓡꓱ ꓐꓯˍ ꓐꓷ꓿ ꓥꓪ ꓠꓴꓽ ꓢꓲ ꓒꓽꓳ꓾ ꓥꓪ ꓠꓴꓽ ꓪꓴ-ꓢꓺꓳ꓾ ꓠꓴ ꓠꓽ ꓟꓲ ꓓꓳꓽ ꓟꓶ ꓒꓵꓽˍ ꓡꓳ꓾ ꓠꓴ ꓠꓽ ꓞꓳ ꓒꓵꓽˍ ꓟ ꓟꓶ ꓒꓵꓽˍ ꓡꓳ ꓐꓰ ꓪꓴ-ꓢ ꓔꓯ ꓪꓴꓸ ꓓꓵ ꓕꓵꓼˍ ꓟ ꓮꓽ ꓙꓵ ꓡꓱꓸꓼ ꓥꓪ ꓢꓯꓼ ꓟꓬ ꓮꓽ ꓙꓵ ꓖꓶ ꓠꓴ ꓡꓯꓼ ꓒꓯꓹ ꓥꓳ꓾ ꓥꓪ ꓔꓯ ꓙꓵꓽ ꓢꓴ ꓖꓶ ꓠꓴ ꓥꓳ꓾ ꓥꓪ ꓠꓬ ꓠꓴ ꓠꓯꓸꓼ ꓗꓪ ꓥꓳ ꓐꓯˍ ꓟ ꓪꓴꓸ ꓓꓵ ꓕꓵꓼ ꓐꓯˍ ꓟ ꓠꓽ ꓠꓲ ꓕꓲ ꓧꓪꓹ ꓕꓲ ꓧꓪꓹ ꓣꓳ ꓖꓶ ꓮꓽ ꓘꓶꓸ ꓟꓳꓻ ꓝꓪ ꓥ꓿ ꓮꓽ ꓘꓶꓸ ꓥꓳ ꓤ ꓖꓪ ꓕꓯ ꓒ ꓧꓪꓹ ꓮꓽ ꓘꓶꓸ ꓕꓵꓼ ꓥꓳ ꓠꓯ ꓖꓪ ꓕꓲ ꓕꓲ ꓠꓬ ꓪꓴꓸ ꓟ ꓠꓯ ꓮ ꓟꓶ ꓠꓽ ꓠꓬ ꓮ ꓡꓲ ꓬꓰ ꓡꓲ ꓠꓴ ꓔꓯ ꓓꓻ ꓪ ꓕꓲ ꓕꓳ ꓥꓪ ꓠꓯ ꓮꓸ ꓫꓵ ꓡꓰ ꓢꓪꓸ ꓒ ꓟꓽ ꓙꓳ ꓪ꓾ ꓮꓸ ꓫꓵ ꓡꓰ ꓓꓵꓽ ꓙꓽ ꓓꓴ ꓟꓽ ꓙꓳ꓾ ꓮꓽ ꓙꓵ ꓥꓪ ꓡꓯꓸ ꓟꓲꓸ ꓥꓳ ꓠꓴ ꓡꓯꓼ ꓒꓯꓹ ꓠꓯꓸꓼ ꓗꓪ ꓓꓰ ꓮꓽ ꓙꓵ ꓡꓯꓼ ꓙꓳˍ ꓥꓳ ꓐꓯˍ ꓟ ꓬꓲ ꓟꓸ ꓟꓲꓽ ꓟ ꓮꓽ ꓙꓵ ꓕꓲ ꓦ ꓕꓲ ꓢꓯꓼ ꓡꓱꓸꓼ ꓠꓴ ꓔꓯˍ ꓡꓰ ꓥꓳ꓿ ꓟ-ꓘꓳ ꓕꓳ ꓶ 12 ꓕꓱ 30 ꓝꓲꓸ ꓗꓪ ꓡꓳꓸ ꓠꓬ ꓕꓯ ꓕꓲ ꓠꓲꓹ ꓟ ꓡꓱꓸꓼ꓾ ꓕꓲ ꓙꓽ ꓠꓲꓹ ꓡꓱꓸꓼ꓾ ꓕꓲ ꓶꓻ ꓟꓬ ꓡꓱꓸꓼ꓾ ꓕꓲ ꓢꓯꓼ ꓪꓽ ꓡꓱꓸꓼ ꓢꓲ ꓒꓽ ꓪꓴ-ꓢ ꓔꓯˍ ꓡꓰ ꓪꓴꓸ ꓠ ꓐꓽ ꓕꓲ ꓚꓬꓹ ꓗꓷ ꓔ꓿ ꓟ-ꓕꓲ ꓕꓳ ꓶ 6 ꓕꓱ 33 ꓝꓲꓸ ꓗꓪ ꓥ ꓟꓲ ꓖꓳ ꓡꓱ ꓥꓳ꓿ ꓬꓲ ꓗꓴꓷꓼˍ ꓐꓰ ꓬꓲ ꓙꓵꓻ ꓫꓬꓼ ꓟ ꓔꓯ ꓧꓶꓸ ꓕꓯ ꓧꓪ ꓟꓯꓸ ꓟ ꓠꓬ ꓮꓽ ꓙꓵ ꓕꓲ ꓗꓳꓸ ꓓꓵ ꓡꓱꓸꓼ ꓪꓴ-ꓢ ꓘꓴ ꓜꓲ ꓞꓳ ꓪꓴꓸ ꓓꓵ ꓠꓬ ꓙꓲ-ꓢꓴ ꓬꓲ-ꓩꓴ-ꓢꓳ ꓕꓳ ꓶ 5 ꓕꓱ 23 ꓝꓲꓸ ꓗꓪ ꓐꓯˍ ꓟ ꓡꓰ ꓐꓰ ꓥꓪ ꓪꓴꓸ ꓓꓵ ꓠꓴ ꓥꓳ꓾ ꓠꓴ ꓮ ꓡꓲ ꓬꓰ ꓡꓲ ꓬꓰ ꓗꓽ ꓡꓯ꓾ ꓠꓴ ꓮ ꓡꓲ ꓐꓯ ꓡꓲ ꓐꓯ ꓗꓽ ꓡꓯ꓾ ꓠꓴ ꓮ ꓡꓲ ꓙꓵꓽ ꓡꓲ ꓙꓵꓽ ꓡꓯ꓾ ꓥꓪ ꓠꓬ ꓠꓴ ꓡꓯꓼ ꓚꓳꓸ ꓘꓴꓽ ꓡꓰ ꓔꓬ ꓥꓳ ꓐꓯˍ ꓟ ꓠꓬ ꓪꓴꓸ ꓓꓵ ꓕꓵꓼ ꓐꓯˍ ꓟ ꓠꓬ ꓕꓱ ꓡꓱ ꓫꓵꓽ ꓬꓲ ꓟꓸ ꓟꓲꓽ ꓔꓯ ꓐꓯ ꓬꓰ ꓓꓴ ꓟ ꓥ ꓪ꓿ ꓬꓲꓼ ꓤ ꓠꓬꓲ ꓤ ꓐꓴ ꓥꓪ ꓟ ꓡꓰ ꓟ ꓞꓲ ꓢꓯꓼ ꓟꓬ ꓝꓸ ꓟꓶ ꓢꓴ ꓬꓰ ꓠ ꓗꓹ ꓟ ꓕꓱ ꓟ ꓠꓬ ꓫꓱꓸ ꓖꓶˍ ꓟ ꓫꓱꓸ ꓖꓶˍ ꓟ ꓮꓽ ꓢꓳ ꓑꓹ ꓢꓶ ꓡ ꓩꓴ ꓐꓴ ꓖꓶ ꓫꓱꓸ ꓖꓶ ꓗꓷꓳ꓿ ꓬꓲ-ꓢ-ꓬ 6 ꓕꓱ 2 ꓝꓲꓸ ꓗꓪ ꓠꓬ ꓓꓴ ꓡꓯꓼ ꓛꓳꓼ ꓐꓽ ꓙꓳ ꓢꓲ ꓐꓱꓻ ꓚꓳ ꓔꓬ ꓢꓲ ꓢꓲꓽ ꓫꓬ ꓢꓲꓽ ꓫꓬ ꓢꓲꓽ ꓫꓬ ꓮꓸ ꓫꓵˍ ꓟꓲ ꓬꓰ ꓐ ꓡ ꓢꓴ ꓬꓲꓻ ꓧꓪ ꓧꓪ ꓪꓴ-ꓢ ꓠꓬ ꓢꓲꓽ ꓫꓬ ꓡꓳ ꓐꓰ ꓫꓱꓸ ꓖꓶˍ ꓟ ꓟꓬꓱꓽ ꓓꓽ ꓟ ꓥ ꓪ꓿ ꓠꓬꓲꓸ ꓟꓲ ꓣꓳ ꓦ ꓡꓱ ꓢꓴ ꓪꓴ-ꓢ ꓤ ꓠꓱ ꓐꓴˍ ꓟꓲ ꓖꓳ ꓡꓱ ꓔꓲ ꓥꓳ꓿ ꓪꓴ-ꓢ ꓔꓯ ꓓꓳꓹ ꓟꓴˍ ꓟ ꓫꓱꓸ ꓖꓶˍ ꓟ ꓕꓱ ꓟ ꓠꓬ ꓮ ꓕꓯ ꓥ ꓟꓲ ꓟꓴꓽ ꓗꓪ ꓛꓲ ꓡꓰ ꓫꓱꓸ ꓖꓶ ꓛꓲ ꓟꓲ ꓠꓯ ꓛꓲ ꓟꓲ ꓠꓯ ꓔꓬ ꓡꓰ ꓫꓱꓸ ꓖꓶ ꓠ ꓗꓹ ꓟ ꓕꓳ ꓟ ꓥ ꓪ꓿ ꓓ-ꓪꓵ ꓟꓴꓽ ꓖꓪ ꓕꓳ ꓶ 150 ꓕꓱ 1 ꓝꓲꓸ ꓗꓪ ꓐꓰ 6 ꓝꓲꓸ ꓗꓪ ꓛꓲ ꓡꓳꓸ ꓠꓬ ꓕꓯ ꓖꓳ ꓕꓯ ꓦꓬꓼ ꓠꓬꓲ ꓗꓪ ꓠꓬ ꓢꓷꓸ ꓠꓲꓹ ꓮꓽ ꓘꓶꓸ ꓟꓽ ꓙꓳˍ ꓟ ꓦꓬꓼ ꓠꓬꓲ ꓥ ꓡꓳ꓿ ꓖꓳ ꓡꓱ ꓥ ꓟꓲ ꓟꓶ ꓫꓵꓽ ꓟꓶ ꓙꓲꓽ ꓟ ꓐꓯ ꓖꓴ ꓟꓽ ꓓ꓿ ꓛꓲ ꓐꓶ ꓓꓽ ꓟ ꓙꓳ꓾ ꓛꓲ ꓐꓶ ꓜꓽ ꓜꓽ ꓙꓳ꓾ ꓐꓽ ꓡ ꓢꓯꓼ ꓙꓳ꓾ ꓓꓽ ꓘꓴ ꓙꓳ꓾ ꓓꓽ ꓘꓴ ꓓꓽ ꓟ ꓙꓳ꓾ ꓓꓽ ꓘꓴ ꓜꓽ ꓜꓽ ꓙꓳ꓾ ꓗꓪ ꓛꓲˍ ꓟ ꓙꓳ꓾ ꓗꓪ ꓛꓲˍ ꓟ ꓠꓬ ꓛꓲ ꓡꓱ ꓡꓯꓼ ꓡꓱˍ ꓟ ꓔꓯ ꓐꓯ ꓔꓬ ꓥꓳ꓿ ꓗꓪ ꓛꓲˍ ꓟ ꓙꓳ꓾ ꓧꓶꓽ ꓧꓶˍ ꓙꓳ꓾ ꓧꓶꓽ ꓧꓶ ꓐꓯˍ ꓟ ꓠꓬ ꓦꓲ ꓦꓯꓽ ꓟ ꓔꓯ ꓐꓯ ꓔꓬ ꓥ꓿ ꓧꓶꓽ ꓧꓶˍ ꓙꓳ꓾ ꓙꓱꓽ ꓡꓱˍ ꓙꓳ꓿ ꓠꓱꓸ ꓐꓯꓼ ꓑꓬꓹ ꓑꓬꓹ ꓞꓳꓽ ꓡꓰ ꓠꓲ ꓬꓲ ꓓꓽ ꓟ ꓡꓰ ꓙꓳ꓾ ꓬꓲ ꓜꓽ ꓜꓽ ꓡꓰ ꓙꓳˍ ꓙꓳ꓿ ꓮꓽ ꓟꓬꓹ ꓫꓵꓽ ꓗꓪ ꓙꓰ ꓟꓶ ꓫꓵꓽ ꓟꓶ ꓙꓲꓽ ꓔ ꓢꓲ ꓠꓬꓲ ꓪꓴ-ꓢ ꓔꓯ ꓫꓱꓸ ꓖꓶˍ ꓟ ꓕꓱ ꓟ ꓠꓬ ꓟꓴꓽ ꓗꓪ ꓛꓲ ꓡꓰ ꓫꓱꓸ ꓖꓶ ꓓꓴ꓾ ꓟꓲ ꓠꓯ ꓔꓬ ꓡꓰ ꓫꓱꓸ ꓖꓶ ꓓꓴ ꓕꓱ ꓟ ꓥꓳ꓿ ꓢꓯꓼ ꓟꓬ ꓝꓸ ꓟꓶ ꓢꓴ ꓬꓰ ꓠ ꓗꓹ ꓟ ꓟꓲꓽ ꓑꓶꓸ ꓕꓱ ꓟ ꓠꓬ ꓕꓱ ꓟꓬ ꓫꓵꓽ ꓥ ꓪ꓿ ꓝꓮꓲ ꓥꓪꓽ ꓟ ꓕꓲ ꓟ ꓪꓴ-ꓢ ꓔꓯ ꓟꓬꓱ ꓓꓳꓽ ꓖꓶˍ ꓟ ꓡꓴꓽ ꓘꓹ 19 ꓕꓱ 35꓾ 38 ꓝꓲꓸ ꓗꓪ ꓡꓳꓸ ꓠꓬ ꓕꓯ ꓬꓰ-ꓢꓴ ꓔꓯ ꓟꓬꓱ ꓓꓳꓽ ꓖꓶˍ ꓟ ꓦꓬꓼ ꓠꓬꓲ ꓕꓲ ꓟ ꓙꓳˍ ꓥ꓿ ꓮ ꓡꓲꓳ ꓐꓯ ꓠꓬ ꓙꓱ-ꓣꓴ-ꓢ-ꓡꓱ ꓗꓪ ꓕꓳ ꓡ ꓟꓴꓽ ꓜꓽ ꓜꓶꓽ ꓢꓲ ꓠꓬꓲ ꓪ ꓠꓴ ꓪ ꓔꓲ ꓠꓬ ꓙ ꓣꓳꓽ ꓣꓳˍ ꓡꓰ ꓠꓴ ꓡꓳ ꓒꓱ ꓗꓪ ꓡ ꓥꓳ ꓐꓰ ꓢ ꓚꓬꓼ ꓡꓰ ꓬꓰ ꓡꓰ ꓟꓷꓽ ꓠꓷꓹ ꓝꓸ ꓔ ꓟ ꓮꓽ ꓙꓵ ꓐꓲ ꓡ ꓠꓹ ꓟ ꓐꓱ ꓶ ꓟ ꓕꓱ ꓡꓱ ꓡ ꓩꓴ ꓡ ꓕꓯ ꓕꓳ ꓡ ꓟꓴꓽ ꓟ ꓡꓰ ꓠꓲ ꓬꓲ ꓑꓸ ꓡꓰ ꓟꓽ ꓥ꓿ ꓬꓲ ꓟ ꓕꓲ ꓟ ꓔꓯ ꓮꓸ ꓫꓵ ꓟꓲ ꓓꓳꓽ ꓟꓽ ꓙꓳˍ ꓟ ꓬꓲ ꓟ ꓕꓲ ꓟ ꓔꓯ ꓜꓶꓽ ꓢꓲ ꓠꓲ ꓬꓰ-ꓢꓴ ꓛꓳꓽ ꓒꓯꓹ ꓐꓴ ꓐꓴ ꓞꓶꓹ ꓓꓯꓽ ꓢ ꓘꓳꓽ ꓢꓲ ꓬꓰ-ꓢꓴ ꓔꓯ ꓗꓪ ꓠꓬꓹ ꓝꓲ ꓢꓲ ꓠꓬꓲ ꓙꓱ-ꓣꓴ-ꓢ-ꓡꓱ ꓡꓳ ꓒꓱ ꓗꓪ ꓓꓵꓽ ꓡꓺꓳ꓿ ꓦꓳ-ꓢ-ꓠ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳ ꓝꓲ ꓥꓪ ꓠꓴꓽ ꓪ ꓔꓲ ꓐꓯ ꓠꓴ ꓟ ꓕꓱ ꓡꓱ ꓐꓰ ꓟꓬꓱ ꓓꓳꓽ ꓖꓶˍ ꓪ꓿ ꓟꓬꓱ ꓓꓳꓽ ꓖꓶ ꓐꓯˍ ꓟ ꓠꓬ ꓠꓴ ꓠꓬ ꓒꓵꓽˍ ꓡꓳ꓾ ꓠꓴ ꓠꓬ ꓥꓪ ꓠꓴꓽ ꓔꓯ ꓧꓳꓽ ꓢꓴ ꓥꓳ꓾ ꓠꓴ ꓠꓬ ꓫꓱꓸ ꓖꓶˍ ꓟ ꓐꓰ ꓟꓬꓱ ꓓꓳꓽ ꓟꓶ ꓒꓵꓽˍ ꓡꓳ ꓐꓯˍ ꓟ ꓬꓲ ꓟꓸ ꓟꓲꓽ ꓥ ꓪ꓿ ꓪꓴ-ꓢ ꓔꓯˍ ꓡꓰ ꓓꓽ ꓪꓴꓸ ꓟꓬꓱ ꓓꓳꓽ ꓖꓶˍ ꓟ ꓕꓱ ꓟ ꓠꓬ ꓬꓰ-ꓢꓴ ꓔꓯ ꓥ ꓟꓲ ꓙꓱ-ꓣꓴ-ꓢ-ꓡꓱ ꓗꓪ ꓕꓱ ꓡꓱ ꓢꓯꓼ ꓕꓵꓼ ꓗꓷ ꓪ꓿ ꓮꓽ ꓠꓱ ꓗꓪ ꓟ ꓡ ꓞꓳ ꓐꓴ ꓥ ꓟꓲ ꓕꓱ ꓡꓱ ꓥꓳ꓿ ꓝꓲ ꓓꓴ ꓕꓳ ꓶ 12 ꓕꓱ 23 ꓝꓲꓸ ꓗꓪ ꓠꓬ ꓩꓴ-ꓡꓲ ꓐꓯˍ ꓟ ꓕꓱ ꓟ ꓠꓽ ꓠꓲ ꓪꓴ-ꓢ ꓔꓯ ꓟꓬꓱ ꓓꓳꓽ ꓟꓽ ꓖꓶˍ ꓙꓳ꓿ ꓚꓲ ꓛꓬ ꓘꓶꓽ ꓘꓹ ꓠꓲꓹ ꓘꓹ ꓠꓬꓲ ꓚꓲ ꓛꓬ ꓓꓳꓹ ꓟꓴ ꓠꓬꓲ ꓔ ꓕꓯ ꓪꓴ-ꓢ ꓠꓲꓹ ꓟ ꓜꓲꓽ ꓟꓽ ꓓ ꓡ ꓢꓲ ꓠꓬꓲ ꓪꓴ-ꓢ ꓠꓲꓹ ꓟ ꓜꓲꓽ ꓟꓽ ꓓ ꓢꓲ ꓟꓴꓽ ꓗꓪ ꓝꓲ ꓓꓴ ꓠꓲ ꓓꓶꓽ ꓩꓴ ꓡ ꓪ꓿ ꓐꓽ ꓚ ꓕꓲ ꓕꓶꓸ ꓫꓵꓻ ꓩꓴ ꓡ ꓕꓯ ꓦꓴꓹ ꓜꓽ ꓢꓲ ꓫꓵꓻ ꓘꓶꓽ ꓡꓰꓳ ꓐꓰ ꓩꓴ-ꓡꓲ ꓠꓯꓸꓼ ꓗꓪˍ ꓟꓲ ꓕꓱ ꓡꓱ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓮ ꓕꓯ ꓥ ꓟꓲ ꓪꓴ-ꓢ ꓔꓯˍ ꓡꓰ ꓟꓬꓱ ꓓꓳꓽ ꓖꓶ ꓠꓹ ꓟ꓾ ꓬꓲ ꓔꓯˍ ꓡꓰ ꓓꓳꓹ ꓟꓴ ꓠꓹ ꓟ꓾ ꓬꓲ ꓔꓯˍ ꓡꓰ ꓟꓬꓱ ꓓꓳꓽ ꓖꓶ ꓠꓹ ꓟ ꓕꓱ ꓟ ꓠꓬ ꓬꓳ ꓟꓲ ꓠꓯ ꓔꓬ ꓡꓰ ꓪꓴ-ꓢ ꓔꓯ ꓟꓲ ꓓꓳꓽ ꓘꓶꓽ ꓛꓲ ꓟꓲ ꓓꓳꓽ ꓖꓶ ꓐꓯˍ ꓟ ꓕꓱ ꓟ ꓠꓬ ꓟꓴꓽ ꓗꓪ ꓕꓯꓽ ꓢꓲ ꓗꓪ ꓔꓬ ꓟ ꓥꓪ ꓠꓴꓽ ꓐꓹ ꓐꓽꓳ꓾ ꓠꓴ ꓟꓲ ꓢꓲꓽ ꓫꓬ ꓟ ꓔꓯ ꓒꓵꓽ ꓔꓬ ꓝꓲ ꓪꓴ-ꓢ ꓠꓴ ꓮ ꓡꓲ ꓠꓴ ꓮ ꓡꓲ ꓪꓽ ꓠꓬꓲˍ ꓡꓳ꓾ ꓠꓴ ꓮ ꓡꓲ ꓥꓳ꓾ ꓠꓴ ꓔꓯꓽ ꓢꓲ ꓮꓸ ꓫꓵꓹ ꓟꓽ ꓙꓳ ꓪ꓾ ꓠꓴ ꓔꓯ ꓡꓰ ꓟꓲ ꓓꓳꓽ ꓖꓶ ꓒꓵꓽˍ ꓡꓳ ꓐꓯˍ ꓟ ꓕꓱ ꓡꓱ ꓫꓵꓽ ꓣꓳ ꓠꓲꓹ ꓟ ꓠꓯꓸꓼ ꓗꓪ ꓙꓳ ꓙꓲꓽ ꓙꓳˍ ꓡꓳ꓿ ꓪꓴꓸ ꓟ ꓠꓬ ꓥꓪꓽ ꓟ ꓕꓲ ꓟ ꓥ ꓪ꓿ ꓛꓳꓽ ꓟ ꓕꓲ ꓟ ꓠꓬ ꓓꓳꓹ ꓟꓴ ꓫꓱꓸ ꓖꓶ ꓓꓳꓹ ꓟꓴ꓾ ꓓꓳꓹ ꓟꓴˍ ꓟ ꓐꓰ ꓟꓲ ꓓꓳꓽ ꓖꓶˍ ꓟ ꓠꓬ ꓮꓽ ꓡ ꓑ ꓕꓲ ꓑ ꓠꓶꓽ ꓕꓲ ꓗꓹ ꓡꓳ꓿ ꓓꓳꓹ ꓟꓴˍ ꓟ ꓠꓯ ꓟ-ꓕꓲ-ꓕꓳ ꓶ 6 ꓕꓱ 33 ꓝꓲꓸ ꓗꓪ ꓬꓲ ꓗꓴꓷꓼ ꓐꓰ ꓬꓲ ꓙꓵꓻ ꓫꓬꓼ ꓟ ꓔꓯ ꓧꓶꓸ ꓕꓯ ꓧꓪ ꓟ ꓠꓬ ꓪꓴ-ꓢ ꓔꓯ ꓠ ꓐꓽ ꓕꓲ ꓗꓶ ꓔ ꓟ ꓔꓯ ꓬꓲ ꓟꓸ ꓟꓲꓽ ꓕꓱ ꓗꓪ ꓜꓯ꓿ ꓟ-ꓕꓲ-ꓕꓳ ꓶ 6 ꓕꓱ 9 ꓝꓲꓸ 10 ꓝꓲꓸ ꓗꓪ ꓠꓬ ꓟꓴꓽ ꓗꓪ ꓕꓯꓽ ꓢꓲ ꓗꓪ ꓔꓬ ꓟ ꓥꓪ ꓠꓴꓽ ꓐꓹ ꓐꓽꓳ ꓐꓯˍ ꓟ ꓠꓬ ꓮꓽ ꓙꓵ ꓕꓯꓽ ꓢꓲ ꓗꓪ ꓟꓴ ꓓꓰ ꓡꓰ ꓢꓴ ꓪꓴ-ꓢ ꓥꓴ꓾ ꓪꓴ-ꓢ ꓕꓯꓽ ꓢ ꓪꓴ-ꓢ ꓟꓽ ꓙꓳ ꓪ꓾ ꓮꓽ ꓙꓵ ꓕꓯꓽ ꓢꓲ ꓗꓪ ꓔꓶ ꓡꓰ ꓢꓴ ꓓꓻ ꓒ ꓡꓳꓹ ꓬꓰ ꓟ ꓬꓲ ꓟꓶꓽ ꓗꓪ ꓠꓬ ꓪꓴ-ꓢ ꓡꓰ ꓥꓳ ꓐꓯˍ ꓟ ꓕꓱ ꓡꓱ ꓐꓯ ꓠ ꓔꓳꓸ ꓫꓵꓽ ꓓꓳꓹ ꓟꓴ ꓐꓯˍ ꓟ ꓠꓬ ꓕꓱ ꓡꓱ ꓥ꓿ ꓬꓲ ꓚꓰꓹ ꓪꓴꓸ ꓕꓳ ꓶ 41 ꓕꓱ 16 ꓝꓲꓸ ꓗꓪ ꓬꓳ-ꓢꓷ ꓠꓬ ꓐꓱ ꓓꓴꓽ ꓗꓪ ꓔꓬ ꓕꓯ ꓩ-ꓣꓳ ꓬꓲꓼ ꓟꓬ ꓘꓳ ꓗꓷꓳ ꓐꓰ ꓮꓽ ꓟ ꓡꓰ ꓢꓷꓸ ꓥ꓿ ꓩ-ꓣꓳ ꓬꓲꓼ ꓟꓬ ꓘꓳ ꓗꓷ ꓕꓯ ꓠꓬ ꓠꓲ-ꓡꓳ ꓠꓯ ꓬꓰ ꓗꓪ ꓐꓰ ꓮꓸ ꓠꓬꓲꓽ ꓫꓵꓽ ꓘꓹ ꓓꓳ ꓡ꓾ ꓗꓸ ꓠꓯꓸ ꓬꓲ ꓚꓱꓹ ꓬꓲ ꓖꓸ ꓡ ꓟ ꓫꓵꓽ ꓘꓹ ꓓꓳ ꓡ꓾ ꓞꓷꓹ ꓟ ꓔꓯ ꓜꓽ ꓗꓷ ꓥ ꓟꓲ ꓟꓽ ꓞꓷꓹ ꓡ ꓙꓳ꓿ ꓜꓻ ꓠꓱ ꓫꓵꓽ ꓠꓱ ꓓꓳ ꓡ꓾ ꓬꓲ ꓒꓲꓼ ꓟ ꓖꓶ ꓫꓵꓽ ꓠꓱ ꓓꓳ ꓡ꓾ ꓬꓲ ꓒꓲꓼ ꓟ ꓠꓲ ꓟꓽ ꓟ ꓔꓯ ꓜꓽ ꓗꓷ ꓥ ꓟꓲ ꓟꓽ ꓟ ꓡ ꓙꓳ꓿ ꓮ ꓡꓲ ꓟ ꓡꓰ ꓒꓶꓻ ꓟꓽ ꓘꓴ ꓕꓯ ꓮꓽ ꓠꓲꓹ ꓫꓵ ꓠꓲꓹ ꓕꓽ ꓠꓬꓲꓽ ꓘꓳꓼ ꓗꓳꓸ ꓗꓷ ꓟ ꓗꓪ ꓪ ꓔꓲ ꓔꓯ ꓠꓸ ꓒꓵꓽ ꓑꓵꓽ ꓙ ꓢꓴ ꓕꓲ ꓣꓳ꓾ ꓛꓱꓼ ꓡꓱꓼ ꓙꓵꓻ ꓔꓯꓹ ꓖꓶ ꓢꓴ ꓕꓲ ꓣꓳ ꓐꓱ ꓓꓴꓽ ꓐꓱ ꓔ ꓐꓷ꓿ ꓬꓲ ꓪꓽ ꓖꓶ ꓬꓲꓼ ꓟꓬ ꓟ ꓕꓲ ꓦꓬꓼ ꓗꓪ ꓠꓬꓲꓽ ꓣꓳ ꓕꓲ ꓡꓰ ꓬꓲꓼ ꓟꓬ ꓘꓳ ꓐꓷ꓿ ꓠꓸ ꓒꓵꓽ ꓔꓯꓹ ꓒ ꓟ ꓠꓽ ꓠꓲ ꓪ ꓟ ꓟ ꓢ ꓟ ꓟ ꓗꓪ ꓢ ꓟ ꓟ ꓗꓪ ꓪꓴꓸ ꓓꓵ ꓗꓪ ꓚꓰꓼ ꓡ ꓢꓲ ꓠꓸ ꓒꓵꓽ ꓟ ꓔꓯꓹ ꓢꓲ ꓠꓲ ꓑꓸ ꓑꓸ ꓟ ꓔꓯꓹ ꓢꓲ ꓪ ꓔꓲ ꓔꓬ ꓗꓪ ꓙꓰ ꓕꓯ ꓗꓸ ꓡ ꓐꓳ ꓡꓳ ꓟ ꓠꓲ ꓜꓽ ꓬꓰ ꓖꓴˍ ꓙꓳ꓿ ꓮ ꓡꓲ ꓘꓳˍ ꓙꓳ꓿ ꓮ ꓕꓯ ꓝꓮꓲ ꓕꓲ ꓣꓳ ꓟ ꓥꓳ ꓐꓯ ꓠꓬ ꓛꓱꓼ ꓡꓱ ꓢꓶꓽ ꓟ ꓢ ꓑꓴ ꓔꓯꓹ ꓔ ꓢꓲ ꓠꓲ ꓪ ꓔꓲ ꓦꓲ ꓗꓪ ꓔꓲ ꓙꓰˍ ꓢꓶꓽ ꓥ ꓙꓳ꓿ ꓮ ꓕꓯ ꓬꓲꓼ ꓟꓬ ꓟ ꓒꓶꓻ ꓟꓸ ꓪꓴꓽ ꓕꓽ ꓬꓳ-ꓢꓷ ꓠꓲ ꓒꓶꓻ ꓟꓸ ꓪꓴꓽ ꓕꓽ ꓠꓬ ꓠꓸ ꓪ ꓟ ꓠꓸ ꓘꓪ ꓢ ꓟ ꓟ ꓠꓬ ꓢ ꓦꓬꓼ ꓥꓳ꓿ ꓮ ꓟꓶ ꓢ ꓦꓬꓼ ꓕꓯ ꓠꓴ ꓔꓯ ꓪ ꓔꓲ ꓠꓲ ꓢꓰꓼ ꓩꓴ ꓡ ꓥꓳ꓿ ꓗꓸ ꓡ ꓐꓳ ꓡꓳ ꓟ ꓠꓬ ꓮꓸ ꓠꓯ ꓟ ꓥꓳ꓿ ꓠꓴ ꓧꓪꓽ ꓟ ꓔꓯ ꓠꓬ ꓮꓸ ꓠꓯ ꓜꓽ ꓡ ꓥꓳ ꓕꓲ ꓐꓯ ꓖꓶ꓿ ꓖꓳ ꓢ ꓛꓱꓼ ꓡꓱꓼ ꓑꓴ ꓢ ꓑꓴ ꓔꓯꓹ ꓔ ꓢꓴ ꓟ ꓔꓯ ꓠꓬ ꓡꓰ ꓐꓯˍ ꓐꓯ ꓠꓯ ꓠꓴ ꓔꓯ ꓮ ꓟꓶ ꓢ ꓦꓬꓼ ꓕꓽ ꓩꓴ ꓗꓷ ꓡ ꓥꓳ꓿ ꓧꓶꓸ ꓕꓯ ꓠꓴ ꓟꓲꓽ ꓐꓬꓱꓽ ꓘꓶꓽ ꓗꓪ ꓔꓲ ꓠꓲ ꓪ ꓔꓲ ꓡꓰ ꓠꓴ ꓔꓯ ꓟꓬꓱꓽ ꓖꓶ ꓣꓱꓽˍ ꓥꓳ꓾ ꓣꓱꓽ ꓚ ꓚ ꓥꓳ꓿ ꓪꓴꓸ ꓕꓽ ꓥꓪ ꓔꓯ ꓕꓽ ꓟꓲ ꓡꓰ ꓝꓲ ꓐꓯˍ ꓟ ꓡ꓿ ꓬꓲ ꓗꓹ ꓛꓲ ꓡꓰ ꓢꓲ ꓟꓲ ꓡꓰ ꓟꓲ ꓡꓰ ꓖꓴ ꓢꓲ ꓠꓬꓲ ꓘꓳꓼ ꓕꓽ ꓢꓲ ꓠꓲ ꓳ' ꓟ ꓡꓰ ꓪ ꓔꓲ ꓩ-ꓣꓳ ꓬꓲꓼ ꓟꓬ ꓟꓽ ꓘꓳ ꓡ ꓥꓳ ꓐꓯ ꓠꓬ ꓟꓽ ꓓꓵꓽ ꓙꓽ ꓡ꓿ ꓮ ꓠꓯꓹ ꓮꓽ ꓠꓲꓹ ꓫꓵ ꓠꓲꓹ ꓕꓽ ꓥꓪ ꓠꓴꓽ ꓐꓱ ꓓꓴ ꓐꓱ ꓔꓬ ꓕꓽ ꓪꓴꓸ ꓡꓰ ꓬꓲꓼ ꓟꓬ ꓟ ꓚ ꓟꓸ ꓡꓳ ꓫꓵꓽ ꓒꓶꓻ ꓟꓸ ꓡꓳ ꓫꓵꓽ ꓦꓲ-ꓐꓬꓱ ꓡ ꓞꓳ ꓕꓲ ꓟ ꓔꓬ ꓟ ꓪꓴꓸ ꓟꓽ ꓘꓶꓸ ꓓꓻ ꓥ ꓐꓰ ꓚ ꓟꓸ ꓩꓴ ꓕꓽ ꓕꓯ ꓪ ꓔꓲ ꓡꓰ ꓐꓱ ꓓꓴꓽ ꓗꓪ ꓟꓯꓼ ꓙꓽ ꓝꓲ ꓪꓴꓻ ꓗꓷ ꓢꓲ ꓠꓬꓲ ꓬꓳ-ꓢꓷ ꓔꓯ ꓖꓳ ꓓꓳ ꓡ꓿ ꓬꓳ-ꓢꓷ ꓔꓯ ꓣꓳ ꓓꓳ ꓡ ꓕꓯ ꓬꓲ ꓚꓰꓹ ꓪꓴꓸ ꓕꓳ 41 ꓕꓱ 16 ꓝꓲꓸ ꓗꓪ ꓐꓯ ꓠꓬ ꓪ ꓔꓲꓳ ꓬꓲꓼ ꓟꓬ ꓒꓶꓻ ꓗꓪ ꓟ ꓢꓷꓸ ꓠꓲꓹ ꓠꓬ ꓥꓪ ꓔꓯ ꓟꓽ ꓓꓯꓹ꓿ ꓬꓲꓼ ꓧꓳꓽ ꓧꓪꓽ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓚꓽ ꓚꓽ ꓐꓯ ꓥꓳ ꓐꓯ ꓪꓴ ꓬꓳ-ꓢꓷ ꓔꓯ ꓓꓯꓹ ꓠꓯ ꓬꓳ-ꓢꓷ ꓔꓯ ꓪꓴ-ꓢ ꓠꓲ ꓬꓲꓼ ꓟꓬ ꓒꓶꓻ ꓗꓪ ꓟ ꓢꓷꓸ ꓠꓲꓹ ꓟ ꓬꓲ ꓔꓯ ꓖꓶ ꓦ ꓠꓯ ꓪꓴꓸ ꓡꓰ ꓥ ꓟꓲ ꓪꓴ-ꓢ ꓠꓲ ꓥꓪ ꓔꓯ ꓖꓶ ꓡꓳ꓿ ꓥꓪ ꓠꓲ ꓩꓴ ꓠꓲ ꓬꓲ ꓟꓽ ꓐꓯ ꓥꓪ ꓠꓽ ꓟꓽ ꓓ꓿ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓐꓯ ꓗꓷ ꓠꓬ ꓪ ꓔꓲ ꓩ-ꓣꓳ ꓔꓯ ꓬꓲꓼ ꓟꓬ ꓒꓶꓻ ꓟꓸ ꓖꓶ ꓗꓷ꓿ ꓬꓳ-ꓢꓷ ꓠꓬ ꓮꓽ ꓟ ꓔꓯ ꓓꓳꓹ ꓟꓴˍ ꓡ꓾ ꓮꓽ ꓟ ꓔꓯ ꓛꓵꓽ ꓔꓴˍ ꓡ ꓐꓯ ꓕꓯ ꓪꓴ-ꓢ ꓔꓯ ꓛꓵꓽ ꓔꓴˍ꓿ ꓪꓴ-ꓢ ꓠꓲ ꓬꓲ ꓔꓯ ꓚꓴꓽ ꓬꓰ ꓢꓷꓸ ꓠꓲꓹ ꓖꓶ ꓔ ꓟꓲ ꓬꓲ ꓟꓽ ꓥ꓿ ꓪꓴ-ꓢ ꓔꓯ ꓟꓬꓱ ꓓꓳꓽ ꓖꓶˍ꓿ ꓖꓳ ꓡꓱ ꓠꓬꓲ ꓓꓳꓹ ꓟꓴ ꓐꓯˍ ꓟ ꓠꓬ ꓪꓴ-ꓢ ꓡꓰ ꓥ꓾ ꓪꓴ-ꓢ ꓡꓰ ꓥ ꓐꓰ ꓓꓳꓹ ꓟꓴˍ ꓟ ꓔꓯ ꓐꓯ ꓔꓬ ꓥꓳ꓿ ꓠꓬꓲꓸ ꓟꓲ ꓦ ꓡꓱ ꓢꓴ ꓐꓴ ꓥ ꓟꓲ ꓬꓳ-ꓢꓷ ꓡꓰ ꓐꓰ ꓮꓸ ꓫꓵ ꓓꓻ ꓒ ꓢꓷꓸ ꓒ ꓮ ꓟꓬ ꓓꓻ ꓒ ꓒꓬꓱꓼ ꓡ ꓥ ꓟꓲ ꓪꓴ-ꓢ ꓪꓴꓸ ꓠꓬꓲ ꓓꓻ ꓥ꓾ ꓪꓴ-ꓢ ꓪꓴꓸ ꓠꓬꓲ ꓜꓽ ꓢ ꓔꓬ ꓢ ꓥ꓾ ꓪꓴ-ꓢ ꓪꓴꓸ ꓠꓬꓲ ꓢꓯꓸ ꓔꓬ ꓥ ꓐꓯ ꓟ ꓪꓴ-ꓢ ꓔꓯ ꓡꓰ ꓓꓳꓹ ꓟꓴ ꓠꓹ ꓟ ꓟꓬꓱ ꓓꓳꓽ ꓖꓶ ꓠꓹ ꓟ ꓮꓽ ꓘꓶꓻ ꓣꓴ ꓚꓲ ꓓꓴ ꓟ ꓥ ꓪ꓿ ꓮꓳ ꓟ ꓠꓬ ꓛꓳꓽ ꓟ ꓕꓲ ꓟ ꓥ ꓪ꓿ ꓫꓵꓽ ꓟ ꓕꓲ ꓟ ꓥꓳ ꓐꓯ ꓥꓳ ꓐꓯ ꓠꓬ ꓠꓬꓲꓸ ꓟꓲ ꓢꓯꓼ ꓟꓬ ꓝꓸ ꓟꓶ ꓢꓴ ꓐꓴ ꓠꓽ ꓠꓵꓻ ꓠꓲꓹ ꓠꓵꓻ ꓠꓲꓹ ꓡꓰ ꓣꓱꓽ ꓬꓯꓼ ꓥ꓿ ꓠꓱꓸ ꓐꓯꓼ ꓮꓸ ꓫꓵ ꓡꓰ ꓗꓳꓸ ꓢ ꓥꓳ꓿ ꓠꓵꓻ ꓠꓲꓹ ꓟꓽ ꓙꓳ ꓢꓴ ꓥ ꓕ ꓑꓳꓸ ꓠꓬ ꓮ ꓡꓲ ꓥ ꓟꓲ ꓟꓴꓽ ꓗꓪ ꓦꓲ ꓗꓪ ꓛꓲ ꓟꓽ ꓓ꓿ ꓮ ꓡꓲꓳ ꓐꓯ ꓠꓬ ꓠꓵꓻ ꓠꓲꓹ꓾ ꓠꓵꓻ ꓠꓲꓹ ꓐꓯˍ ꓟ ꓕꓱ ꓟ ꓠꓽ ꓠꓲ ꓣꓳ ꓣꓳ ꓤ ꓦ ꓦ ꓤ ꓓꓵꓽ ꓙꓽ ꓥꓳ ꓐꓯ ꓠꓽ ꓠꓲ ꓠꓴ ꓥꓪ ꓔꓯ ꓠꓲꓹ ꓠꓵˍ ꓥ꓾ ꓠꓴ ꓔꓯ ꓠꓲꓹ ꓠꓵˍ ꓥ꓾ ꓔꓯ ꓠꓬꓲ ꓐꓴˍ ꓠꓬ ꓥꓪ ꓠꓴ ꓔꓯ ꓠꓲꓹ ꓜꓳˍ ꓥ꓿ ꓕꓲ ꓫꓵꓽ ꓟ ꓞꓳ ꓤ ꓠꓵꓻ ꓠꓲꓹ ꓣꓱꓽ ꓟ ꓬꓯꓼ꓿ ꓪꓴ-ꓢ ꓠꓵꓻ ꓠꓲꓹ ꓠꓽ ꓖꓶ ꓩꓴ ꓗꓷˍ ꓟ ꓠꓵꓻ ꓠꓲꓹ꓿ ꓬꓳ-ꓦ ꓕꓳ ꓶ 3 ꓕꓱ 16 ꓝꓲꓸ ꓗꓪ ꓪꓴ-ꓢ ꓠꓬ ꓠꓵꓻ ꓠꓲꓹ ꓗꓪ ꓐꓰ ꓬꓲ ꓤ ꓔꓲ ꓬꓰ-ꓢꓴ ꓔꓯ ꓖꓶ ꓩꓴ ꓡ꓿ ꓞꓳ ꓤ ꓡꓰ ꓖꓶ ꓡꓯꓼ ꓡꓰ ꓓꓰꓽ ꓟꓽ ꓗꓴꓸ꓾ ꓮ ꓡꓲ ꓡꓰ ꓐꓯ ꓟꓽ ꓗꓴꓸ꓾ ꓡꓯꓼ ꓐꓳ ꓔꓶꓸ ꓓꓴ ꓥꓪ ꓠꓴꓽ ꓔꓯ ꓛꓬꓼ ꓟꓵ ꓛꓳ ꓡ ꓓꓴ ꓬꓰ ꓪ ꓟꓽ ꓛꓳ ꓡ ꓕꓽ ꓠꓲꓽ ꓞ ꓚꓬꓴ ꓙ ꓡꓯꓼ ꓐꓰ ꓕꓲ ꓣꓳˍ ꓟꓲ ꓓꓰꓽ ꓟꓽ ꓗꓴꓸ꓿ ꓖꓳ ꓡꓱ ꓥ ꓟꓲ ꓪꓴ-ꓢ ꓠꓬ ꓓꓰꓽ ꓟꓽ ꓗꓴꓸ ꓢꓴ ꓔꓯ ꓣꓱꓽ ꓛꓰ ꓗꓪ ꓐꓰ ꓫꓱꓸ ꓤ ꓠꓲꓹ ꓬꓲ ꓤ ꓔꓲ ꓢꓯꓼ ꓟꓬ ꓟ ꓳꓸ ꓗꓪ ꓖꓶ ꓩꓴ ꓡ꓿ ꓠꓵꓻ ꓠꓲꓹ ꓐꓯˍ ꓟ ꓠꓬ ꓖꓶ ꓩꓴ ꓗꓷˍ ꓟ ꓠꓵꓻ ꓠꓲꓹ ꓐꓯˍ ꓟ ꓥ ꓪ꓿ ꓖꓳ ꓡꓱ ꓠꓬꓲ 1 ꓘꓳ-ꓡꓱ-ꓕꓴ ཐོ 13 ꓕꓱ 8 ꓝꓲꓸ ꓗꓪ ꓠꓬ ꓟꓷꓽ ꓠꓷꓹ ꓝꓸ ꓟ ꓖꓴ ꓡꓰˍ ꓥꓳ꓾ ꓥꓳꓽ ꓫꓵꓽ ꓥꓳꓽ ꓙꓲꓽ ꓠꓽ ꓡꓰˍ ꓥꓳ꓾ ꓢꓷꓸ ꓠꓲꓹˍ ꓟꓲ ꓣꓱꓽ ꓟꓽ ꓬꓯꓼ ꓗꓷ ꓡꓰˍ ꓥꓳ꓾ ꓙꓵꓻ ꓠꓲꓹˍ ꓟꓲ ꓣꓱꓽ ꓟꓽ ꓠ ꓗꓷ ꓡꓰˍ ꓥꓳ꓿ ꓖꓳ ꓡꓱ ꓥ ꓟꓲ ꓠꓵꓻ ꓠꓲꓹ ꓠꓽ ꓮ ꓕꓯꓽ ꓡꓰ ꓣꓱꓽ ꓠ ꓗꓹ ꓥ꓿ ꓮ ꓕꓯꓽˍ ꓟꓲ ꓣꓱꓽ ꓬꓯꓼˍ ꓡꓳ ꓐꓰ ꓢꓲꓽ ꓫꓬ ꓕꓳ ꓗꓪ ꓐꓳ ꓖꓶ ꓡ ꓡꓳ꓿ ꓖꓳ ꓡꓱ ꓠꓬ ꓮꓸ ꓓꓲꓽ ꓣꓳ ꓚˍ ꓟ ꓠꓬ ꓠꓵꓻ ꓠꓲꓹ ꓥ꓿ ꓕꓱ ꓟ ꓔꓯ ꓓꓵꓽ ꓙ ꓟꓶ ꓡ ꓕꓽ ꓙꓬꓽ ꓣꓳ꓾ ꓙꓬꓽ ꓟ ꓪꓰꓸ ꓡꓰ ꓙꓬꓽ ꓣꓳ ꓬꓲ ꓒꓬꓱꓽ ꓟ ꓗꓪ ꓓꓵꓽ ꓙ ꓠꓬꓲ ꓕꓽ ꓕꓱ ꓡꓱ ꓓꓵꓽ ꓙ ꓥ꓿ ꓟꓴꓽ ꓗꓪ ꓖꓳ ꓡꓱ ꓔꓲ ꓥ ꓐꓷˍ ꓥꓳ ꓐꓰ ꓓꓵꓽ ꓙ ꓪꓰ꓿ ꓪꓴꓸ ꓡꓰ ꓥ ꓟꓲ ꓪꓴꓸ ꓡꓰ ꓥ ꓟꓽ ꓥ ꓟꓽ ꓢꓷꓸ꓿ ꓮꓸ ꓫꓵ ꓥ ꓐꓯ ꓕꓽ ꓙꓬꓽ ꓣꓳ ꓬꓲ ꓒꓬꓱꓽ ꓟ ꓠꓽ ꓠꓲ ꓮ ꓠꓬꓲ ꓔꓴ ꓠꓬꓹ ꓡꓰ ꓠꓲ ꓕꓱ ꓡꓱ ꓠꓴ ꓠꓽ ꓥ ꓔꓯ ꓥꓪꓽ ꓥ ꓠꓽ ꓠꓴ ꓔꓯ ꓥꓪꓽ ꓢꓲ ꓠꓲ ꓕꓱ ꓡꓱ ꓡꓶꓽ ꓧꓳ ꓗꓹ ꓠꓬꓽ ꓢꓲ ꓕꓱ ꓡꓯ ꓪꓴꓸ ꓡꓰ ꓪꓴꓸ ꓡꓰ ꓒꓵꓽ ꓓꓳꓽ ꓫꓬꓼ ꓠꓯ ꓟꓽ ꓘꓳ ꓪꓽ ꓘꓴ ꓥ꓿ ꓮ ꓐꓶ ꓞꓹ ꓠꓲ ꓟꓽ ꓓꓳꓹ ꓪ ꓬꓲ ꓔꓲ ꓬꓲ ꓘꓴꓽ ꓠꓬꓽ ꓢꓴ ꓟ ꓡ ꓠꓴ ꓪꓽ ꓙꓳ ꓗꓳꓸ ꓢ ꓙꓳ ꓑꓲꓽ ꓓꓳ ꓪꓰ ꓐꓳ ꓐꓯ ꓠ ꓔꓳꓸ ꓫꓵꓽ ꓥꓳ ꓫꓵꓽ꓿ ꓪꓴꓸ ꓡꓰ ꓟꓽ ꓐꓯ ꓪꓴꓽ ꓕꓲ ꓡꓰ ꓐꓰ ꓜꓳꓼ ꓡꓯꓽ ꓘꓳ꓿ ꓠꓴ ꓡꓰ ꓥꓪ ꓔꓯ ꓜꓳꓼ꓾ ꓥꓪ ꓡꓰ ꓠꓴ ꓔꓯ ꓜꓳꓼ ꓢꓲ ꓠꓲ ꓑꓳ ꓡꓯꓽ ꓘꓳ ꓢꓲ ꓕꓲ ꓢꓯꓼ ꓦ ꓕꓲ ꓪꓽ ꓪꓽ ꓔꓬ ꓟ ꓡꓰ ꓐꓰ ꓕꓲ ꓡꓰ ꓠꓬꓲꓸ ꓟꓲ ꓙꓲ-ꓢꓴ ꓬꓲ ꓠꓬ ꓣꓳ ꓪꓴꓸ ꓓꓵ ꓣꓳ ꓠꓬ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥ ꓕꓽ ꓞꓳ ꓤ ꓠꓬ ꓞꓳ ꓫꓵꓽ ꓞꓳ ꓙꓲꓽ ꓔꓴ ꓔꓴ ꓟꓶꓽ ꓟꓶ ꓮ ꓟꓬ ꓙꓳˍ ꓥ ꓟꓲ ꓟꓴꓽ ꓗꓪ ꓗꓴꓷꓼ ꓠꓯꓸꓼ ꓗꓪ ꓠꓬ ꓠꓵꓻ ꓠꓲꓹ ꓡꓰ ꓐꓲ ꓡꓰ ꓖꓴ ꓢꓲ ꓠꓲ ꓥꓪ ꓧꓪꓽ ꓟ ꓔꓯ ꓞꓲꓼ ꓕꓽ ꓠꓹ ꓥꓳ꓾ ꓠꓴ ꓔꓯ ꓖꓳ ꓡꓱ ꓠꓹ ꓐꓷˍ ꓥꓳ ꓐꓯˍ ꓟ ꓚꓲ ꓛꓬ ꓔꓯ ꓮ ꓡꓲ ꓠꓲꓹ ꓠꓵˍ ꓠꓬ ꓛꓳꓽ ꓒꓯꓹ ꓔꓯˍ ꓟꓲ ꓖꓳ ꓡꓱ ꓠꓲꓹ ꓠꓵ ꓕꓽ ꓮꓸ ꓫꓵ ꓠꓲꓹ ꓟ ꓦꓶ ꓓꓴ ꓟꓽ ꓙꓳ ꓥꓳ ꓢꓯ꓿ ꓠꓲꓹ ꓢꓲꓽ ꓓꓴ ꓟꓽ ꓙꓳ꓾ ꓠꓴ ꓔꓯ ꓡꓰ ꓗꓹ ꓛꓲ ꓥ ꓔꓯ ꓡꓰ ꓗꓹ ꓛꓲ꓿ ꓖꓳ ꓡꓱ ꓠꓬꓲ ꓠꓵꓻ ꓠꓲꓹ ꓡꓰ ꓟꓴꓽ ꓗꓪ ꓠꓯꓸꓼ ꓗꓪˍ ꓟꓲ ꓕꓱ ꓡꓱ ꓣꓱꓽ ꓬꓯꓼ ꓓꓴ ꓟ ꓥ ꓪ꓿ ꓒꓲ-ꓡꓲ-ꓒꓲ ꓕꓳ ꓶ 2 ꓕꓱ 3 ꓝꓲꓸ 4 ꓝꓲꓸ ꓠꓯꓸꓼ ꓗꓪ ꓠꓴ ꓪꓽ ꓮꓽ ꓟ ꓥ ꓟꓲ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽ ꓟ ꓚꓬꓹ ꓠ ꓗꓹ ꓡꓳ ꓐꓰ ꓐꓳ ꓔ ꓥ꓿ ꓥꓳ꓿ ꓚꓲ ꓛꓬ ꓕꓯꓽ ꓢꓲ ꓢꓴ ꓔꓯ ꓪ ꓜꓲ ꓒꓵꓽ ꓟ ꓚꓬꓹ꓿ ꓥꓪ ꓓꓯꓽ ꓢꓲ ꓗꓪ ꓠꓴ ꓒꓵꓽˍ ꓡꓳ ꓐꓰ ꓙꓽ ꓟꓶ ꓗꓴꓸ ꓕꓽ ꓠꓬ ꓬꓲ ꓔꓯ ꓥ ꓟꓲ ꓠꓲꓹ ꓠꓵ ꓐ ꓡ ꓥꓳ꓿ ꓦꓲ ꓕꓲ ꓣꓳ ꓟ ꓫꓵꓽ ꓮ ꓠꓬꓲ ꓔꓯ ꓟꓽ ꓓ ꓟ ꓐꓯ ꓪꓴꓸ ꓡꓰ ꓫꓵꓽ ꓠꓲꓹ ꓟ ꓥꓪ ꓠꓯꓸ ꓘꓪ ꓠꓴ ꓵ ꓢꓲ ꓥ ꓐꓯ ꓕꓽ ꓠꓲ ꓕꓲ ꓟ ꓟ ꓠꓲ ꓮ ꓔꓯ ꓢꓯꓼ ꓢꓯꓼ ꓐꓰ ꓠꓲ ꓘꓶꓽ ꓘꓹ ꓠꓲꓹ ꓘꓹ ꓟ ꓓꓵꓽ ꓡ꓿ ꓪꓴꓸ ꓕꓽ ꓠꓵ ꓠꓲꓹ ꓟ ꓒꓲꓼ ꓣꓳ꓿ ꓘꓶꓽ ꓘꓹ ꓟ ꓓꓵꓽ ꓡ ꓠꓬ ꓠꓵ ꓠꓲꓹ ꓟ ꓒꓲꓼ ꓡ꓿ ꓪꓴꓸ ꓥ ꓟ ꓑꓶꓸ ꓓꓴ ꓪꓴ-ꓢ ꓤ ꓠꓱ ꓐꓴ ꓠꓯꓸꓼ ꓗꓪ ꓣꓳ ꓚꓲˍ ꓟ ꓠꓬ ꓠꓵ ꓠꓲꓹ ꓠꓵ ꓠꓲꓹ ꓐꓯˍ ꓟ ꓠꓬ ꓖꓶ ꓩꓴ ꓗꓷˍ ꓟ ꓣꓳ-ꓟ ꓕꓳ ꓶ 13 ꓕꓱ 8 ꓝꓲꓸ ꓗꓪ ꓡꓳꓸ ꓠꓬ ꓕꓯ ꓠꓴ ꓪꓽ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓕꓽ ꓐꓵ꓿ ꓠꓵ ꓠꓲꓹ ꓶꓻ ꓡꓯꓼ ꓡꓰ ꓐꓵ ꓐꓱ ꓠꓵ ꓠꓲꓹ ꓶꓻ ꓡꓯꓼ ꓡꓰ ꓐꓵ꓿ ꓠꓴ ꓥꓪ ꓔꓯ ꓠꓲꓹ ꓜꓳˍ ꓖꓶ ꓥꓪ ꓠꓴ ꓔꓯ ꓠꓲꓹ ꓠꓵˍ ꓥ꓿ ꓪꓴꓸ ꓕꓽ ꓬꓲ ꓮꓸ ꓣꓳ ꓔꓯ ꓠꓲꓹ ꓜꓳ ꓥꓳ ꓬꓰ ꓠꓲ ꓠꓵꓻ ꓠꓲꓽ ꓟ ꓝꓱꓽ ꓔ ꓟ ꓟꓽ ꓥ꓿ ꓥꓪ ꓡꓰ ꓠꓴ ꓔꓯ ꓠꓲꓹ ꓠꓵ ꓕꓽ ꓥꓪ ꓠꓵꓻ ꓠꓲꓽ ꓟ ꓠꓴ ꓔꓯ ꓐꓵ ꓞꓹ ꓥꓳ ꓢꓯ꓿ ꓪꓴꓸ ꓡꓰ ꓟꓲ ꓠꓯ ꓗꓪ ꓢꓯꓸ ꓔꓯ ꓠꓵꓻ ꓠꓲꓹ ꓡꓰ ꓐꓵ꓾ ꓠꓵꓻ ꓠꓲꓹ ꓡꓰ ꓐꓵ꓿ ꓮ ꓡꓲ ꓕꓲ ꓣꓳ ꓔꓯ ꓟꓲ ꓠꓵꓻ ꓠꓲꓹ ꓡꓰ ꓐꓵ ꓐꓰ ꓣꓳ-ꓟ 13 ꓕꓱ 8 ꓝꓲꓸ ꓗꓪ ꓕꓱ ꓡꓱ ꓐꓳ ꓔ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓠꓽ ꓕꓲ ꓞꓲꓼ ꓕꓲ ꓑ ꓣꓱꓽ ꓙꓰˍ ꓟ ꓕꓲ ꓞꓲꓼ ꓕꓲ ꓑ ꓪꓴ-ꓢ ꓗꓴꓷꓼ ꓗꓪ ꓥ ꓟꓲ ꓮ ꓟꓶ ꓣꓳ ꓔꓯ ꓟꓲ ꓠꓯ ꓗꓪ ꓢꓯꓸ ꓔꓬ ꓝꓲˍ ꓟ ꓠꓬ ꓕꓱ ꓟꓬ ꓫꓵꓽ ꓟ ꓔꓯ ꓡꓲꓸ ꓔꓬ ꓝꓴꓸ ꓫꓵꓽ ꓜꓻ ꓓꓰꓼ ꓡꓰ ꓝꓴꓸ ꓫꓵꓽ ꓠꓯ ꓥ꓿ ꓫꓸ ꓟꓳ ꓠꓲꓹ ꓮ ꓕꓯˍ ꓟꓲ ꓙꓳ ꓗꓴꓸ ꓝꓲ ꓐꓯ ꓢꓲ ꓟꓲ ꓠꓯ ꓗꓪ ꓢꓯꓸ ꓔꓬ ꓝꓲ꓾ ꓙ ꓣꓳ ꓟ ꓠꓲꓹ ꓟ ꓙꓳ ꓗꓴꓸ ꓝꓲ ꓕꓽ ꓘꓶꓽ ꓘꓹ ꓟꓲ ꓓꓳꓽ ꓕꓽ ꓧꓪ ꓝꓲ ꓐꓯ ꓢꓲ ꓣꓳ ꓔꓯ ꓜꓶꓻ ꓙꓳ ꓟꓯꓻ ꓙꓳ ꓢꓲ ꓟꓲ ꓠꓯ ꓗꓪ ꓢꓯꓸ ꓔꓬ ꓢꓲ ꓕꓲ ꓠꓬꓲ ꓡꓰ ꓕꓲ ꓠꓬꓲ ꓘꓶꓽ ꓘꓹ ꓟ ꓡꓳ ꓓꓳ ꓡ ꓕꓯ ꓠꓬ ꓮ ꓡꓲ ꓥ ꓟꓲ ꓢꓰꓼ ꓩꓴ ꓠꓹ ꓟ ꓡꓯꓼ ꓐꓳ ꓔꓶꓸ ꓓꓴ ꓗꓪ ꓕꓯꓼ ꓔꓶꓸ ꓠꓹ ꓟ ꓣꓳ ꓔꓯ ꓕꓱ ꓡꓱ ꓢꓳ ꓔꓬ ꓝꓲ ꓫꓵꓽ ꓐꓲ ꓜꓲꓼ ꓡꓰ ꓗꓪ ꓛꓲ ꓮ ꓕꓯ ꓫꓱꓸ ꓖꓶˍ ꓟ ꓪꓴꓸ ꓓꓵ ꓕꓵꓼˍ ꓟ ꓟꓬꓱ ꓓꓳꓽ ꓖꓶˍ ꓟ ꓓꓳꓹ ꓟꓴˍ ꓟ ꓕꓱ ꓡꓱ ꓫꓬꓼ ꓙꓵꓹ ꓠꓬ ꓪꓴ-ꓢ ꓠꓴˍ ꓡꓰ ꓥꓳ꓾ ꓪꓴ-ꓢ ꓠꓴˍ ꓡꓰ ꓥꓳ꓾ ꓠ ꓐꓽ ꓕꓲ ꓟ ꓠꓴˍ ꓡꓰ ꓥꓳ꓾ ꓠꓴ ꓔꓯ ꓗꓳꓸ ꓠꓬ ꓮꓸ ꓫꓵ ꓡꓰ ꓟꓽ ꓙꓳ ꓪ ꓐꓯˍ ꓟ ꓕꓱ ꓡꓱ ꓣꓳ ꓔꓯ ꓢꓯꓸ ꓔꓬ ꓝꓲ ꓕꓱ ꓡꓱ ꓟꓲ ꓠꓯ ꓗꓪ ꓕꓱ ꓡꓱ ꓐꓰ ꓪꓴ-ꓢ ꓬꓲ ꓠꓲꓹ ꓡꓶꓽ ꓟ ꓐꓲ ꓜꓲꓼ ꓡꓰ ꓗꓪ ꓛꓲ ꓕꓲ ꓔ ꓠꓬꓲꓽ ꓔ ꓢꓳ ꓓꓯ ꓙꓰˍ ꓟ ꓡꓰ ꓐꓰ ꓳꓸ ꓡꓰ ꓢꓳ ꓓꓯ ꓠꓬꓽ ꓝꓲ ꓫꓵꓽ ꓥ ꓪ꓿ ꓖꓳ ꓡꓱ ꓥ ꓟ ꓑꓶꓸ ꓓꓴ ꓣꓳ ꓥ ꓟꓲ ꓟꓲ ꓠꓯ ꓗꓪ ꓢꓯꓸ ꓔꓯ ꓕꓯ ꓦ ꓦ ꓟꓽ ꓥ꓿ ꓪꓴ-ꓢ ꓐꓯ ꓘꓶꓽ ꓗꓪ ꓐꓰ ꓣꓳ ꓔꓯ ꓐꓯ ꓖꓶ ꓡ ꓟ ꓗꓪ ꓮ ꓡꓲ ꓕꓲ ꓫꓵꓽ ꓟ ꓟꓽ ꓐꓲ ꓜꓲꓼ ꓢꓲꓽ ꓥ꓾ ꓕꓲ ꓗꓴ ꓟ ꓗꓪ ꓟꓽ ꓒꓬꓱꓼ ꓡ ꓢꓲꓽ ꓐꓷ ꓥ ꓐꓯˍ ꓟ ꓔꓯ ꓥꓳꓽ ꓕꓲ ꓟ ꓐꓯ ꓕꓽ ꓪꓴꓸ ꓡꓰ ꓓꓵꓽ ꓙꓽꓳ꓿ ꓐꓶꓽ ꓙꓱꓽ ꓐꓯ ꓓꓴ ꓟ ꓣꓳ ꓮꓽ ꓟ ꓡꓰ ꓢꓲ ꓥ ꓐꓶꓽ ꓙꓱꓽ ꓘꓱꓼ ꓘꓱꓼ ꓟꓶꓽ ꓙꓳ ꓢꓲꓽ ꓟ ꓐꓶꓽ ꓙꓱꓽ ꓕꓱ ꓟ ꓠꓽ ꓠꓲ ꓐꓶꓽ ꓟ ꓒꓴ ꓔꓲ ꓥꓳ ꓫꓵꓽ ꓥ꓿ ꓬꓲ ꓶꓻ ꓒꓬꓱꓽ ꓟ ꓕꓱ ꓡꓱ ꓔꓲ ꓜꓸ ꓔꓬ ꓥꓳ ꓡꓯ ꓥ꓿ ꓥ ꓠꓴꓽ ꓤ ꓠꓱ ꓔ ꓕꓽ ꓖ ꓘꓶꓻ ꓢꓲ ꓥ ꓦ ꓟꓲ ꓗꓪ ꓘꓶꓽ ꓫꓬ ꓛꓬꓼ ꓤ ꓗꓪ ꓥꓪ ꓔꓬ ꓢꓲ ꓟꓶ ꓓꓴꓽ ꓤ ꓗꓪ ꓥꓪ ꓔꓬ ꓢꓲ ꓕꓽ ꓪꓴꓸ ꓗꓪ ꓙꓳ ꓟꓶ ꓬꓲ ꓗ ꓠꓯ ꓙꓳ ꓕꓱ ꓡꓱ ꓐꓶꓽ ꓡ ꓕꓽ ꓢꓲ ꓠꓲ ꓐꓶꓽ ꓙꓱꓽ ꓛꓬ ꓛꓬ ꓟ ꓒꓬꓱꓼ ꓡꓳ ꓬꓰ ꓠꓯ ꓪꓴꓸ ꓡꓰ ꓖꓶ ꓟꓽ ꓒꓬꓱꓼ ꓡ ꓕꓯ ꓖꓶ ꓠꓲ ꓠꓬꓲ ꓠꓹ ꓕꓽ ꓐꓶꓽ ꓟ ꓒꓴ ꓠꓽ ꓟꓽ ꓟꓳꓻ ꓟ ꓐꓶꓽ ꓙꓱꓽ ꓬꓲ ꓒꓬꓱꓼ ꓡ ꓦ ꓓꓻ ꓪꓳ ꓫꓵꓽ ꓬꓲ ꓶꓻ ꓒꓬꓱꓽ ꓟꓳꓻ ꓡꓰ ꓥ꓿ ꓬꓲ ꓠ ꓘꓴ ꓤ ꓙꓳ ꓠꓯꓹ ꓫꓵꓽ ꓪꓴꓸ ꓡꓰ ꓖꓶ ꓥ ꓥ ꓟꓽ ꓓ ꓬꓲ ꓠ ꓘꓴ ꓤ ꓙꓳ ꓡꓰ ꓔ ꓪꓳ꓿ ꓮ ꓟꓶ ꓟꓲ ꓠꓯ ꓗꓪ ꓠꓽ ꓠꓲ ꓣꓳ ꓪꓴ-ꓢ ꓤ ꓠꓱ ꓐꓴ ꓠꓽ ꓠꓲ ꓪꓴꓸ ꓡꓰ ꓐꓶꓽ ꓙꓱꓽ ꓶꓻ ꓒꓬꓱꓽ ꓟ ꓐꓶꓽ ꓟ ꓒꓴ ꓟ ꓠꓲ ꓟꓽ ꓦ ꓡꓱ ꓢꓴ ꓥꓳ ꓡꓯ ꓥ꓿ ꓟꓽ ꓦ ꓡꓱ ꓢꓴ ꓠꓬ ꓐꓶꓽ ꓟ ꓒꓴ ꓪꓴꓸ ꓡꓰ ꓥ ꓟꓲ ꓦ ꓡꓱ ꓡꓳ ꓐꓯ ꓕꓽ ꓠꓯ ꓐꓶꓽ ꓟ ꓒꓴ ꓪ ꓙ ꓮ ꓙ ꓮ ꓙ ꓬꓲ ꓓꓴ ꓡꓯꓼ ꓤ ꓬꓲ ꓛꓱꓽ ꓤ ꓔꓶꓸ ꓠꓲ ꓬꓲ ꓡꓯꓼ ꓒꓯꓹ ꓤ ꓬꓲ ꓠ ꓘꓴ ꓤ ꓙꓳ ꓠꓬꓲ ꓕꓱ ꓡꓱ ꓗ ꓡ ꓟ ꓠꓬꓲ ꓠꓬꓲꓸ ꓟꓲ ꓪꓴꓸ ꓡꓰ ꓗ ꓙꓲ ꓟ ꓠꓬ ꓣꓳ ꓢꓯꓸ ꓔꓬ ꓕꓯ ꓧꓪꓽ ꓖꓳ ꓓꓱ ꓢꓯꓸ ꓔꓬ ꓕꓯ ꓪꓴꓸ ꓗ ꓙꓲ ꓟ ꓥꓳ ꓡꓯ꓿ ꓫꓸ ꓠꓯ ꓪ ꓠꓬ ꓐꓶꓽ ꓡ ꓕꓽ ꓢꓲ ꓒꓽ ꓘꓴ ꓡ ꓢꓲ ꓠꓲ ꓑꓶꓸ ꓡꓰ ꓢꓲ ꓠꓲ ꓟꓵꓽ ꓪꓴꓽ ꓗꓪ ꓢꓲ ꓒꓽ ꓐꓰ ꓙꓲ ꓡꓯꓽ ꓘꓳ ꓕꓽ ꓚꓽ ꓚꓽ ꓐꓶꓽ ꓡ ꓢꓲ ꓠꓲ ꓢꓲ ꓒꓽ ꓬꓰ-ꓢꓴ ꓬꓲ ꓒꓬꓱꓽ ꓶꓻ ꓡꓰ ꓢꓲ ꓑꓶꓸ ꓡꓰ ꓢꓲ ꓪꓽ ꓠꓬꓲ ꓕꓯ ꓢꓲ ꓪꓽ ꓠꓬꓲ ꓬꓯꓼ ꓓꓴ ꓟ ꓳꓸ ꓟ ꓥ ꓪ꓿ ꓖꓳ ꓠꓬꓲ ꓣꓳ ꓔꓯ ꓟꓲ ꓠꓯ ꓗꓪ ꓢꓯꓸ ꓔꓬ ꓝꓲˍ ꓟ ꓠꓬ ꓬꓲ ꓔꓲ ꓗꓪ ꓐꓰ ꓙꓲ ꓟꓯꓸ ꓛꓲ ꓒꓯꓼ ꓟ ꓓꓴ ꓓꓴ ꓔ ꓢꓲ ꓐꓴ ꓐꓯ ꓥꓳ ꓟ ꓫꓵꓻ ꓡ ꓠ ꓮ ꓟꓶ ꓣꓳ ꓫꓬꓼ ꓡꓶꓸ ꓠ ꓔ ꓥ꓿ ꓠꓲꓹ ꓟ ꓩꓴˍ ꓟ ꓠꓬ ꓠꓲꓹ ꓟ ꓠꓴꓽ ꓠꓹ ꓟ ꓖꓼ ꓖꓶ ꓠꓲꓹ ꓟ ꓙꓳˍ ꓟ ꓠꓬ ꓖꓼ ꓖꓶ ꓠꓲꓹ ꓙꓳ ꓠꓹ ꓟ ꓠꓲꓹ ꓟ ꓓꓴ ꓓꓴ ꓗꓹ ꓟ ꓠꓬ ꓠꓲ ꓕꓲ ꓫꓵꓽ ꓫꓵ ꓠꓹ ꓟ ꓐꓱ ꓟ ꓥ꓿ ꓘꓶꓽ ꓘꓹ ꓠꓲꓹ ꓘꓹ ꓟ ꓢꓯꓼ ꓟ ꓠꓲꓹ ꓟ ꓜꓽ ꓖꓴ ꓜꓽ ꓡꓯꓸ 30 ꓘꓳꓼ ꓟ ꓦꓬꓼ ꓠꓬꓲ ꓠꓯꓸꓼ ꓗꓪ ꓠꓽ ꓮꓸ ꓓꓲꓽ ꓘꓶꓽ ꓘꓹ ꓗꓴꓸ ꓥ꓿ ꓥ ꓠꓴꓽ ꓮ ꓟꓶ ꓢꓳ ꓟꓴꓽ ꓗ ꓡ ꓕꓽ ꓠꓲ ꓪꓴꓸ ꓠꓬꓲ ꓘꓶꓽ ꓘꓹ ꓠꓽ ꓟ ꓢꓯꓼ ꓟꓽ ꓙꓳ ꓡꓰ ꓪ꓿ ꓚꓲ ꓛꓬ ꓖꓶ ꓟꓴꓽ ꓥ ꓐꓴ ꓠꓴ ꓥ꓿ ꓮꓸ ꓓꓲꓽ ꓓꓽ ꓮꓸ ꓓꓲꓽ ꓚꓲ ꓛꓬ ꓟꓲ ꓓꓻ ꓥꓳ ꓢꓯꓸ ꓢꓯꓼ ꓟꓲ ꓢꓯꓼ ꓙꓳ ꓥꓳ ꓢꓯꓸ ꓪꓴꓸ ꓕꓽ ꓪꓴꓸ ꓡꓰ ꓔꓳ ꓫꓵꓽ꓿ ꓪꓴꓸ ꓡꓰ ꓥ ꓪꓴꓸ ꓡꓰ ꓥ ꓟꓲ ꓪꓴ-ꓢ ꓟꓲꓽ ꓙꓬ ꓗꓪ ꓠꓽ ꓖꓳ ꓫꓵꓽ ꓟ ꓣꓱꓽ ꓟꓽ ꓬꓯꓼ꓿ ꓪꓴꓸ ꓠꓲ ꓪꓴꓸ ꓡꓰ ꓫꓵꓽ ꓔꓯ ꓮ ꓙ ꓙ ꓥ ꓫꓬꓹ ꓡꓲ ꓫꓬꓹ ꓑꓱ ꓠꓹ ꓟ ꓕꓱ ꓡꓱ ꓐꓰ ꓪꓴꓸ ꓡꓰ ꓪꓴꓸ ꓡꓱ ꓡꓱ ꓗꓷ ꓕꓽ ꓢꓲ ꓠꓲ ꓐꓱ ꓙꓱ ꓒꓬꓱꓼ ꓡ ꓠꓹ ꓟ ꓐꓱ ꓮ ꓟꓶ ꓠꓯ ꓗ ꓠꓯ ꓐꓶꓽ ꓕꓲ ꓖꓼ ꓔ ꓪ ꓐꓰ ꓪꓴꓸ ꓡꓰ ꓗꓪ ꓛꓲ ꓙꓽ ꓖꓶ ꓠꓹ ꓟ ꓣꓳ ꓔꓯ ꓪꓴ-ꓢ ꓡꓰ ꓜꓶꓻ ꓙꓳ ꓟꓯꓻ ꓙꓳ ꓝꓲ ꓢꓯꓸ ꓕꓲ ꓫꓵꓽ ꓥ꓿ ꓖꓳ ꓠꓬꓲ ꓪꓽ ꓘꓴ ꓬꓲꓼ ꓗꓪ ꓡ ꓛꓲˍ ꓟ ꓢ ꓠꓬꓲ ꓟꓶ ꓘꓶ ꓛꓳ ꓠꓬꓲ ꓟꓶ ꓘꓶ ꓡ ꓟ ꓢꓲ ꓒꓽ ꓬꓲꓼ ꓠꓬꓲ ꓗꓪ ꓪꓽ ꓘꓴ ꓟꓸ ꓟꓲ ꓠ ꓠꓹ ꓟ ꓠꓬ ꓮꓸ ꓫꓵ ꓪꓴꓸ ꓠꓬꓲ ꓥ ꓡ꓿ ꓪꓴꓸ ꓗꓪ ꓐꓶꓽ ꓙꓱꓽ ꓟ ꓮ ꓗꓪ ꓟꓽ ꓐꓲ ꓜꓲꓼˍ ꓠꓬ ꓖꓳ ꓗꓪ ꓐꓲ ꓜꓲꓼ ꓡ ꓠꓹ ꓟ ꓐꓱ ꓪꓴ-ꓢ ꓐꓯ ꓘꓶꓽ ꓗꓪ ꓐꓰ ꓬꓰ-ꓢꓴ ꓬꓲ ꓒꓬꓱꓽ ꓑꓶꓸ ꓡꓰ ꓠꓹ ꓟ ꓫꓬꓹ ꓡꓶꓸ ꓫꓬꓹ ꓦꓵ ꓔꓬ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓟꓽ ꓓ ꓟꓽ ꓢ ꓪꓴ-ꓢ ꓟꓲꓽ ꓙꓬ ꓗꓪ ꓣꓳ ꓚꓲˍ ꓟ ꓠꓬ ꓫꓸ ꓟꓳ ꓠꓲꓹ ꓙ ꓣꓳꓽ ꓠꓲꓹ ꓪꓴꓸ ꓓꓵ ꓕꓵꓼˍ ꓟ ꓫꓱꓸ ꓖꓶˍ ꓟ ꓟꓬꓱ ꓓꓳꓽ ꓖꓶˍ ꓟ ꓓꓳꓹ ꓟꓴˍ ꓟ ꓠꓵꓻ ꓠꓲꓹ ꓪꓴ-ꓢ ꓤ ꓠꓱ ꓐꓴ ꓠꓯꓸꓼ ꓗꓪ ꓕꓱ ꓡꓱ ꓙꓳ ꓠꓹ ꓟ ꓣꓳ ꓔꓯ ꓢꓯꓸ ꓔꓬ ꓝꓲˍ ꓠꓬꓲ ꓣꓳ ꓥ ꓟꓲ ꓡꓯꓼ ꓫꓵ ꓪꓽ ꓘꓴ ꓡꓯꓼ ꓫꓵ ꓠꓲꓹ ꓡꓶꓸ ꓢꓲꓽ ꓡꓶꓸ ꓢꓲ ꓠꓬꓲ ꓦ ꓗꓪ ꓕꓲ ꓠꓬꓲ ꓗꓸ ꓠꓯꓸ ꓕꓲ ꓠꓬꓲ ꓐꓲ ꓜꓲꓼ ꓡꓰ ꓗꓪ ꓛꓲ ꓣꓳ ꓫꓱꓽ ꓙꓰ ꓓꓴ ꓬꓰ ꓡꓯ ꓐꓯ ꓢꓲ ꓠꓲ ꓪꓴꓸ ꓡꓯꓽ ꓘꓳˍ ꓟ ꓪꓴ-ꓢ ꓟꓸ ꓟꓲ ꓕꓲ ꓗꓪ ꓛꓲ ꓥ ꓪ꓿